ꓮ ꓡꓲ ꓮꓽ ꓙꓵ ꓢꓴ ꓧꓪ ꓧꓪ ꓥ ꓡ꓿ ꓮꓳ ꓘꓰ ꓟ ꓠꓬ ꓪꓽ ꓟ ꓓꓻ ꓟ ꓐꓯ ꓘꓶ ꓕꓲ ꓘꓶ ꓥꓳ ꓟ ꓥ ꓬꓳ꓿ ꓠꓻ ꓫꓵꓽ ꓠꓻ ꓙꓵꓽ ꓟ ꓙꓲ ꓙꓲ ꓪꓽ ꓠꓬꓲ ꓛꓲ ꓡ ꓕꓽ ꓠꓹ ꓠꓯꓸ ꓕꓲ ꓕꓳ ꓟ ꓠꓽ ꓟꓽ ꓟꓳꓻ ꓧꓳ ꓡ ꓥꓳ ꓫꓵꓽ ꓤ ꓪꓴꓽ ꓤ ꓟ ꓔꓯ ꓐꓯ ꓡꓰ ꓙꓽ ꓟꓶ ꓠꓬꓹ ꓓꓴ ꓟ ꓠꓽ ꓠꓲ ꓪꓴ-ꓢ ꓠꓲ ꓪꓴꓸ ꓡꓰ ꓔꓲ ꓠꓲ ꓔꓯ ꓗꓳꓸ ꓡ ꓝꓲ ꓢꓲ ꓠꓲ ꓡꓰ ꓧꓪ ꓧꓪ ꓥꓳ ꓐꓯ ꓪꓴꓸ ꓓꓴ ꓕꓲ ꓡꓰ ꓘꓶꓽ ꓟ ꓠꓬ ꓮꓽ ꓘꓶꓸ ꓒꓵꓽ ꓟ ꓥ ꓪ꓿ ꓥꓪ ꓟꓲ ꓠꓬ ꓠꓴ ꓪꓽ ꓙꓲ-ꓢꓴ ꓢꓷꓸ ꓡꓰ ꓪ ꓥ꓿ ꓠꓬꓲ ꓟꓲ ꓟꓶ ꓛꓬ ꓕꓲ ꓟꓲ ꓟ ꓐꓰ ꓮ ꓟꓶ ꓕꓲ ꓟꓲ ꓟ ꓙꓲ-ꓢꓴ ꓢꓷꓸ ꓡꓰ ꓪ꓿ ꓮ ꓓꓽ ꓕꓲ ꓗꓪ ꓛꓲ ꓡ ꓕꓽ ꓚꓽ ꓚꓽ ꓡꓰ ꓮꓽ ꓘꓶꓸ ꓗꓹ ꓛꓲ ꓟ ꓥ꓿ ꓕꓲ ꓘꓪ ꓕꓲ ꓡꓰ ꓬꓲ ꓪꓴꓸ ꓓꓵꓽ ꓡ ꓕꓽ ꓟꓴꓽ ꓖꓪ ꓕꓲ ꓚꓱꓹ ꓠꓬꓲ ꓚꓱꓹ ꓢ ꓚꓱꓹ ꓡꓰ ꓖꓪ ꓡ ꓕꓽ ꓮ ꓡꓳ ꓟꓴꓽ ꓖꓪ ꓫꓵ ꓙꓳ ꓙꓳ ꓪ ꓟꓴꓽ ꓗꓪ ꓕꓯ ꓢꓲ ꓗꓪ ꓛꓲ ꓢꓲ ꓙꓵꓽ ꓠꓬꓲ ꓕꓲ ꓚꓱꓹ ꓡꓳ ꓡꓳ ꓖꓪ ꓟꓴꓽ ꓖꓪ ꓫꓵ ꓖꓪ ꓔꓬ ꓟ ꓡꓰ ꓐꓰ ꓔꓳ ꓬꓲ ꓕꓲ ꓚꓱꓹ ꓖꓪ ꓡ ꓥ ꓟꓲ ꓟꓽ ꓢꓷ ꓟꓴꓽ ꓖꓪ ꓫꓵ ꓕꓲ ꓟ ꓠꓬꓲ ꓚꓱꓹ ꓖꓪ ꓡ ꓥ ꓟꓲ ꓟꓽ ꓢꓷ ꓥ꓿ ꓮ ꓡꓳ ꓕꓲ ꓡꓬ ꓟꓽ ꓣꓳ ꓓꓴꓽ ꓙꓽ ꓕꓽ ꓢ ꓚꓱꓹ ꓕꓲ ꓚꓱꓹ ꓟ ꓠꓬ ꓪꓴ-ꓢ ꓠꓵ ꓠꓲꓹ ꓐꓯ ꓓꓴ ꓕꓲ ꓚꓱꓹ ꓟ ꓤ ꓔꓲ ꓖꓶ ꓗꓷ ꓗꓪ ꓛꓲ ꓟꓲ ꓠꓴ ꓞꓳ ꓤ ꓔꓯ ꓠꓲꓹ ꓠꓵ ꓡꓳ꓿ ꓮ ꓡꓳ ꓠꓵ ꓠꓲꓹ ꓕꓲ ꓕꓲ ꓟ ꓟ ꓟꓽ ꓙꓳ ꓐꓯ ꓖꓪ ꓪ ꓟꓽ ꓓ ꓠ ꓓꓳ ꓫꓵ ꓮꓽ ꓘꓶꓸ ꓗꓹ ꓛꓲ ꓪꓽ ꓪ ꓟ ꓔꓯ ꓠꓽ ꓪꓽ ꓠꓬꓹ ꓪꓴꓽ ꓡꓰ ꓖꓪ ꓦ ꓪꓽ ꓥ꓿ ꓗꓹ ꓛꓲ ꓛꓲ ꓖꓪ ꓪ ꓡꓰ ꓪ ꓖꓳ ꓕꓲ ꓚꓱꓹ ꓟ ꓔꓯ ꓠꓬ ꓮ ꓕꓽ ꓕꓲ ꓗꓪ ꓠꓬꓲꓸ ꓠꓬꓲ ꓟꓸ ꓟꓲ ꓚ ꓐꓱ ꓖꓶ ꓡꓯꓽ ꓘꓳ ꓠꓹ ꓟ ꓬꓲ ꓙꓲ ꓖꓶ ꓡ ꓢꓴ ꓟꓸ ꓒ ꓟꓸ ꓟ ꓪꓴ ꓕꓲ ꓗꓪ ꓙꓲ ꓒꓯꓹ ꓢꓴ ꓐꓴ ꓮꓽ ꓙꓵ ꓔꓯ ꓮꓽ ꓘꓶꓸ ꓫꓸ ꓟꓳ ꓪ꓿ ꓖꓳ ꓕꓯ ꓠꓴ ꓪꓽ ꓥ ꓟꓲ ꓕꓲ ꓪꓽ ꓪꓴ-ꓢ ꓐꓯ ꓘꓶ ꓠ ꓠꓹ ꓠꓹ ꓟ ꓕꓱ ꓡꓱ ꓜꓲ ꓛꓲ ꓡ ꓟ ꓑꓶꓸ ꓓꓴ ꓠꓴ ꓪꓽ ꓔꓯ ꓥ ꓟꓲ ꓮꓽ ꓘꓶꓸ ꓫꓸ ꓟꓳ ꓪ꓿ ꓥꓪ ꓚꓲ ꓛꓬ ꓮꓽ ꓘꓶꓸ ꓚ ꓠꓹ ꓟ ꓠꓽ ꓟꓽ ꓐ ꓡ ꓖꓳ ꓡꓱ ꓥ ꓟꓲ ꓪꓴ-ꓢ ꓬꓲ ꓟꓲꓽ ꓥ ꓟ ꓑꓶꓸ ꓓꓴ ꓣꓳ ꓔꓯ ꓛꓲ ꓡ ꓕꓽ ꓠꓲ ꓡꓱꓸ ꓗꓷ ꓟ ꓠꓹ ꓟ ꓕꓱ ꓡꓱ ꓕꓲ ꓫꓵꓽ ꓙꓳˍ ꓟ ꓥ꓿ ꓕꓱ ꓗꓪ ꓐꓯ ꓩꓴ ꓡ ꓕꓽ ꓠꓲ ꓐꓳ-ꓠꓲꓹ ꓗꓪ ꓟꓸ ꓟꓲ ꓚ ꓠꓹ ꓔ ꓐꓯ ꓕꓽ ꓬꓲ ꓟꓲ ꓔꓯ ꓠꓹ ꓠꓹ ꓠꓬꓲ ꓖꓶ ꓠꓲ ꓐꓳ-ꓠꓲꓹ ꓟ ꓥ꓾ NEO ꓟ ꓖꓶ ꓬꓲ ꓫꓵꓼ ꓐꓯ ꓟ ꓕꓲ ꓘꓶꓽ ꓥ ꓪ꓿ ꓬꓲ ꓫꓵꓼ ꓦꓵꓻ ꓡ ꓟ ꓐꓯ ꓟ ꓑꓶꓸ ꓓꓴ ꓕꓱ ꓗꓪ ꓡꓳꓸ ꓠꓬꓹ ꓕꓽ ꓖꓶ ꓠꓲ ꓮꓽ ꓘꓶꓸ ꓟꓴꓽ ꓢꓴ ꓮꓽ ꓘꓶꓸ ꓟꓽ ꓙꓳ꓾ ꓞꓲ ꓣꓳ ꓢꓴ ꓥ ꓟꓲ ꓮꓽ ꓘꓶꓸ ꓟꓽ ꓙꓳ꓿ ꓗꓹ ꓢꓴ ꓟꓽ ꓙꓳ ꓐꓯ ꓟ ꓥ꓿ ꓮꓽ ꓚꓲ ꓐꓰ ꓠꓬꓲ ꓠꓹ ꓠꓬꓲ ꓓ ꓢꓲ ꓔꓲ ꓢꓴ ꓕꓱ ꓡꓱ ꓢꓯꓼ ꓙꓳ ꓢꓴ ꓦ ꓠꓯꓸ ꓗꓪ ꓖꓶ ꓕꓱ ꓡꓱ ꓗꓹ ꓐꓷˍ ꓥꓳ ꓐꓯ ꓥꓳ ꓡꓳꓸ ꓓꓴ ꓙꓳˍ ꓥ ꓪ꓿ ꓖꓳ ꓟ ꓑꓶꓸ ꓓꓴ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓪꓴ-ꓢ ꓠꓲꓹ ꓡꓶꓽ ꓐꓯˍ ꓟ ꓕꓲ ꓘꓶꓽ ꓗꓪ ꓙꓳ ꓥ ꓪ꓿ ꓪꓴ-ꓢ ꓠꓲꓹ ꓡꓶꓽ ꓠꓬ ꓮꓽ ꓙꓵ ꓢꓴ ꓢꓷꓸˍ ꓥꓳ ꓥ꓿ ꓖꓳ ꓡꓱ ꓥ ꓟꓲ ꓖꓳ ꓟ ꓠꓯꓸ ꓗꓪ ꓟꓽ ꓓꓵꓽ ꓙꓬ ꓧꓶꓸ ꓕꓯ ꓗꓪ ꓓꓴ ꓓꓴ ꓤ ꓪꓽ ꓘꓴ ꓠꓲꓹ ꓫꓵˍ ꓥ ꓥ꓿ ꓥꓪ ꓠꓴꓽ ꓔꓯ ꓫꓱꓸ ꓤ ꓙꓽ ꓗꓳ ꓢꓴ ꓥꓪ ꓠꓴꓽ ꓐꓹ ꓐ ꓪꓴ-ꓢ ꓦꓬꓼ ꓠꓬꓲ ꓬꓲ ꓙꓵꓹ ꓝꓰ ꓖꓶ ꓢꓲ ꓠꓴ ꓡꓰ ꓥꓪ ꓠꓴꓽ ꓔꓯ ꓐꓯ ꓔ ꓟ ꓐꓯ ꓘꓶꓽ ꓔꓯ ꓥ ꓟꓲ ꓥꓪ ꓠꓴꓽ ꓜꓶꓻ ꓗꓪ ꓛꓲ ꓢꓲꓽ ꓫꓬ ꓕꓳ ꓶ ꓕꓱ ꓕꓲ ꓟ ꓟ ꓛꓲ ꓡ ꓢꓲ ꓠꓬꓲꓸ ꓠꓬꓲ ꓥꓪ ꓠꓴꓽ ꓦꓬꓼ ꓠꓬꓲ ꓗꓪ ꓛꓲ ꓡ ꓕꓯ ꓠꓴ ꓐꓯ ꓘꓶꓽ ꓥꓪ ꓠꓴꓽ ꓢꓷꓸ ꓡꓰꓳ꓿ ꓠꓴ ꓠꓲꓹ ꓡꓶꓽ ꓥꓪ ꓠꓴꓽ ꓢꓷꓸˍ ꓡꓳ꓿ ꓖꓳ ꓡꓱ ꓥ ꓟꓲ ꓥꓪ ꓠꓴꓽ ꓟꓽ ꓢꓷꓸ ꓓꓰˍ ꓟ ꓮꓽ ꓟꓬꓹ ꓙꓳˍ ꓡꓳ꓿ ꓖꓳ ꓡꓱ ꓠꓬꓲ ꓕꓱ ꓕꓲ ꓑ ꓕꓱ ꓕꓲ ꓔꓶꓸ ꓗꓪ ꓐꓰ ꓦꓰꓼ ꓢꓲ ꓥꓪ ꓡꓰ ꓟꓸ ꓖꓶˍ ꓡꓳ ꓐꓰ ꓥꓪ ꓐꓯ ꓟꓽ ꓐ ꓡ꓿ ꓖꓳ ꓡꓱ ꓥ ꓟꓲ ꓕꓲ ꓡꓲꓹˍ ꓐꓰ ꓢꓳ ꓠꓹ ꓟ ꓕꓱ ꓡꓱ ꓥꓪ ꓠꓴꓽ ꓢꓯꓼ ꓕꓴ ꓔꓬ ꓟ ꓥ ꓡꓳ꓿ ꓖꓳ ꓡꓱ ꓠꓬꓲ ꓠꓴ ꓥꓪ ꓠꓴꓽ ꓔꓯ ꓢꓷꓸ ꓝꓲ ꓠꓲꓹ ꓫꓵˍ ꓟ ꓠꓴ ꓐꓯ ꓘꓶꓽ ꓠꓬ ꓥꓪ ꓟꓷꓽ ꓠꓷꓹ ꓗꓪ ꓐꓰ ꓐꓯ ꓓꓳ ꓡ ꓢꓲ ꓥꓪ ꓠꓴꓽ ꓮꓽ ꓙꓵ ꓔꓯ ꓕꓲ ꓡꓲꓹˍ ꓐꓰ ꓙꓽ ꓜꓲꓼ ꓡꓰ ꓝꓲ ꓕꓱ ꓟꓯꓼ ꓘꓶꓽ ꓙꓵ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓲ ꓡ ꓝꓲ ꓖꓳ ꓡꓱ ꓥꓪ ꓐꓯ ꓠꓬ ꓣꓳ ꓙꓲ-ꓢꓴ ꓢꓷꓸˍ ꓥꓳ ꓟ ꓥ꓾ ꓪꓴ-ꓢ ꓠꓲꓹ ꓡꓶꓽ ꓐꓯˍ ꓟ ꓠꓬ ꓫꓵꓽ ꓥ ꓐꓯˍ ꓟ ꓔꓯ ꓙꓲ-ꓢꓴ ꓢꓷꓸˍ꓿ ꓖꓳ ꓡꓱ ꓥ ꓟꓲ ꓕꓱ ꓗꓪ ꓥꓪ ꓐꓯ ꓠꓲꓹ ꓫꓵ ꓫꓵꓽ ꓬꓲ ꓔꓱꓹ ꓕꓲ ꓔꓱꓹ ꓤ ꓪꓴꓸ ꓡꓰ ꓓꓴꓽ ꓙꓽˍ ꓟ ꓥ꓿ ꓪꓴ-ꓢ ꓠꓲꓹ ꓡꓶꓽ ꓐꓯ ꓓꓴ ꓕꓱ ꓕꓲ ꓟ ꓟ ꓠꓬ ꓟꓲ ꓠꓯ ꓞꓳ ꓤ ꓬꓰ ꓠ ꓗꓹ ꓟ ꓔꓯ ꓣꓳ ꓟꓬꓽ ꓠꓬꓲ ꓓꓴꓽ ꓙꓽˍ ꓟ ꓥ꓿ ꓚꓵ ꓚꓵ ꓐꓯ ꓠꓬ ꓪꓴ-ꓢ ꓠꓲꓹ ꓡꓶꓽ ꓠꓬ ꓥꓪ ꓬꓲ ꓐꓱ ꓡꓲ ꓐꓱ ꓒꓯꓽ ꓠꓲꓹ ꓫꓵˍ꓾ ꓬꓲ ꓪꓴꓸ ꓕꓲ ꓐꓱ ꓠꓬ ꓟꓴꓽ ꓗꓪ ꓕꓲ ꓢꓲ ꓗꓪ ꓒꓬꓱꓼ ꓔꓬ ꓠ ꓗꓹ ꓟ ꓪꓴ-ꓢ ꓠꓲꓹ ꓡꓶꓽ꓿ ꓕꓱ ꓕꓲ ꓟ ꓟ ꓠꓬ ꓣꓳ ꓬꓰ ꓟꓽ ꓛꓵ ꓣꓳ ꓔꓯ ꓟꓸ ꓥ ꓟꓲ ꓟꓽ ꓟꓸ ꓔ꓿ ꓕꓲ ꓧꓪ ꓧꓪ ꓗꓴꓸ ꓙꓲꓽ ꓙꓳˍ ꓟ ꓗꓪ ꓝꓸ ꓔꓲ ꓔꓲ ꓤ ꓢꓲꓽ ꓫꓬ ꓕꓳ ꓶ ꓗꓪ ꓐꓯ ꓔ ꓐꓷˍ꓿ ꓕꓱ ꓟ ꓣꓳ ꓬꓰ ꓟꓽ ꓛꓵ꓿ ꓠꓬꓲ ꓟꓸ ꓕꓲ ꓟ ꓠꓬ ꓟꓲ ꓠꓯ ꓕꓯꓽ ꓢꓲ ꓗꓪ ꓬꓰ-ꓢꓴ ꓡꓰ ꓬꓰ ꓠ ꓗꓹ ꓟ ꓪꓴ-ꓢ ꓬꓲ ꓠꓲꓹ ꓡꓶꓽ ꓕꓲ ꓟ ꓙꓳˍ꓿ ꓕꓱ ꓟ ꓥ ꓟꓲ ꓣꓳ ꓔꓯ ꓐꓯ ꓠ ꓔ ꓟ ꓗꓪ ꓓꓰꓽ ꓐꓯ ꓦ꓾ ꓐꓳ ꓠ ꓔ ꓟ ꓗꓪ ꓓꓰꓽ ꓐꓳ ꓦ꓾ ꓮꓽ ꓙꓵ ꓖꓶ ꓟꓽ ꓐꓯ ꓔ ꓟ ꓥ꓿ ꓖꓳ ꓟ ꓠꓬ ꓬꓰ-ꓢꓴ ꓡꓰ ꓬꓰ ꓠ ꓗꓹ ꓟ ꓑꓶꓸ ꓓꓴ ꓣꓳ ꓬꓰ ꓟꓽ ꓛꓵ꓿ ꓬꓰ-ꓢꓴ ꓟꓲ ꓠꓯ ꓗꓪ ꓡ ꓕꓽ ꓥ ꓟꓲ꓾ ꓟꓽ ꓡ ꓕꓽ ꓥ ꓟꓲ ꓬꓰ-ꓢꓴ ꓔꓯ ꓗꓴꓸ ꓙꓲꓽ ꓙꓳ ꓢꓲ ꓠꓲ ꓬꓰ-ꓢꓴ ꓔꓯ ꓖꓴ ꓢꓲ ꓠꓲ ꓠꓴ ꓠꓲꓹ ꓡꓶꓽ ꓬꓰ ꓠꓹ ꓟ ꓥꓪ ꓛꓲ ꓡꓳ ꓕꓱ ꓡꓱ ꓐꓯ ꓫꓵ ꓐꓯ ꓔ꓿ ꓬꓰ-ꓢꓴ ꓛꓲ ꓡ ꓗꓸ ꓠꓯ ꓬꓲ ꓡꓯꓼ ꓐꓳ ꓔꓶꓸ ꓓꓴ ꓗꓪ ꓬꓰ ꓓꓳ ꓡꓰ ꓕꓽ ꓫꓵꓻ ꓕꓽ ꓬꓰ ꓓꓳ ꓡꓰꓳ ꓕꓱ ꓡꓱ ꓐꓯ꓿ ꓕꓱ ꓟ ꓠꓬ ꓮꓽ ꓙꓵ ꓬꓰ-ꓢꓴ ꓡꓰ ꓬꓰ ꓓꓳ ꓡꓰ ꓪ ꓣꓳ ꓬꓰ ꓟꓽ ꓛꓵ ꓥ꓿ ꓠꓬꓲ ꓟꓸ ꓕꓲ ꓟ ꓥ ꓟꓲ ꓣꓳ ꓬꓰ ꓟꓽ ꓛꓵ꓿ ꓮ ꓟꓶ ꓢ ꓟꓸ ꓕꓲ ꓟ ꓠꓬ ꓪꓴ-ꓢ ꓠꓲꓹ ꓡꓶꓽ ꓥ ꓢꓲ ꓠꓬꓲ ꓠꓴ ꓐꓰ ꓥꓪ ꓔꓯ ꓬꓲ ꓝꓲ ꓠꓲꓹ ꓫꓵˍ ꓟ ꓪꓴ-ꓢ ꓡꓰ ꓬꓲ ꓝꓲ ꓠ ꓗꓹ ꓟ ꓪꓴ-ꓢ ꓠꓲꓹ ꓡꓶꓽ ꓕꓲ ꓟ ꓙꓳˍ꓿ ꓕꓱ ꓟ ꓠꓬ ꓢꓲꓽ ꓫꓬ ꓕꓳ ꓶ ꓗꓪ ꓐꓳ ꓔ ꓥꓳ꓾ ꓟꓷꓽ ꓠꓷꓹ ꓝꓸ ꓘꓶꓽ ꓗꓪ ꓟꓲ ꓐꓳ ꓔ꓾ ꓙꓲ ꓗ ꓕꓳ ꓶ ꓗꓪ ꓥ ꓟꓲ ꓐꓳ ꓔ꓾ ꓕꓲ ꓐꓱ ꓠꓬ ꓣꓳ ꓠꓬꓲꓸ ꓦꓬꓼ ꓠꓬꓲ ꓗꓪ ꓥ ꓟꓲ ꓐꓯ ꓬꓰ ꓕꓱ ꓡꓱ ꓫꓵꓽ ꓥ ꓪ꓿ ꓖꓳ ꓟ ꓔꓯ ꓝꓸ ꓢꓲ ꓠꓬꓲ ꓘꓶꓻ ꓫꓵꓽ ꓫꓵꓽ ꓦꓬꓼ ꓠꓬꓲ ꓗꓪ ꓛꓲ ꓡ ꓕꓽ ꓣꓳ ꓔꓯ ꓡꓳꓸ ꓡꓳꓸ ꓐꓯ ꓔ ꓟ ꓕꓱ ꓡꓱ ꓬꓰ ꓐꓯ ꓔ ꓟ ꓬꓰ-ꓢꓴ ꓠꓲ ꓥ ꓟꓲ ꓕꓳ ꓪꓽ ꓓꓽ ꓟ ꓖꓶ ꓔ꓿ ꓕꓱ ꓟ ꓠꓬ ꓣꓳ ꓛꓳ ꓠꓹ ꓟ ꓣꓳ ꓬꓰ ꓠꓹ ꓟ ꓪꓴ-ꓢ ꓬꓲ ꓠꓲꓹ ꓡꓶꓽ ꓕꓲ ꓟ ꓥ ꓪ꓿ ꓮ ꓟꓶ ꓡꓲ ꓟ ꓕꓲ ꓟ ꓗꓪ ꓥ ꓟꓲ ꓐꓯ ꓠꓲꓹ ꓫꓵˍ ꓢꓰ꓿ ꓕꓱ ꓟ ꓠꓬ ꓡꓰ ꓫꓵꓽ ꓥ ꓐꓯ ꓕꓽ ꓣꓳ ꓗꓳ ꓓꓵꓽ ꓠꓯꓸꓼ ꓗꓪ ꓪꓴ-ꓢ ꓡꓰ ꓝꓲ ꓔ ꓟ ꓟꓲꓽ ꓙꓳˍ꓾ ꓪꓴ-ꓢ ꓬꓲ ꓠꓲꓹ ꓡꓶꓽ ꓒꓬꓱꓼ ꓔꓬ ꓠ ꓗꓹ ꓟ ꓖꓳ ꓡꓱ ꓥ ꓟꓲ ꓕꓱ ꓟ ꓔꓯ ꓘꓶꓻ ꓫꓵꓽ ꓫꓵꓽ ꓕꓳ ꓶ ꓗꓪ ꓟꓲ ꓟꓽ ꓐꓳ ꓔ꓾ ꓘꓶꓻ ꓫꓵꓽ ꓡꓱ ꓗꓪ ꓟꓲ ꓟꓽ ꓐꓳ ꓔ꓾ ꓟꓷꓽ ꓠꓷꓹ ꓝꓸ ꓒ ꓠꓲ ꓥ ꓟꓲ ꓟꓽ ꓝꓸ ꓔ꓾ ꓙꓲꓽ ꓗ ꓐꓳ ꓢꓴ ꓠꓲ ꓥ ꓟꓲ ꓟꓽ ꓐꓳ ꓔ꓾ ꓟꓳ-ꓫꓲ ꓥ ꓟꓲ ꓟꓽ ꓟꓸ ꓔ꓿ ꓕꓱ ꓟ ꓠꓬ ꓡꓰ ꓫꓵꓽ ꓥ꓾ ꓣꓳ ꓠꓲꓹ ꓟ ꓔꓷꓹ ꓔꓬ ꓠꓹ ꓟ ꓞꓳ ꓤ ꓠꓬ ꓜꓽ ꓓꓴ ꓜꓽ ꓢꓲ ꓢꓯꓸ ꓔꓬ ꓠꓹ ꓟ ꓕꓱ ꓟ ꓠꓬ ꓪꓴ-ꓢ ꓬꓲ ꓠꓲꓹ ꓡꓶꓽ ꓥ ꓪ꓿ ꓬꓲꓻ ꓙꓬ ꓓꓳ ꓢꓲ ꓗꓳ ꓓꓵꓽ ꓗꓪ circulation, blood circulation ꓐꓯˍ ꓟ ꓢꓲꓽ ꓚꓳ ꓚꓱꓹ ꓗꓪ ꓚꓳ ꓔꓬ ꓢꓲꓽ ꓫꓬ ꓟ ꓟꓲ ꓮꓽ ꓙꓵ ꓕꓱ ꓡꓱ ꓬꓰ ꓔꓬ ꓠꓹ ꓟ ꓪꓴ-ꓢ ꓬꓲ ꓠꓲꓹ ꓡꓶꓽ ꓕꓱ ꓡꓱ ꓙꓳˍ ꓥ꓿ ꓖꓳ ꓐꓯ ꓮ ꓡꓲ ꓐꓰ ꓢꓲ ꓢꓷꓸ ꓣꓳ ꓕꓱ ꓟ ꓕꓱ ꓡꓱ ꓐꓯ ꓔ ꓪꓴ-ꓢ ꓠꓲ ꓢꓲꓽ ꓫꓬ ꓕꓳ ꓶ ꓗꓪ ꓐꓯ ꓓꓳ ꓫꓵꓽ ꓙꓳˍ ꓟ ꓥ꓿ ꓔꓴ ꓪ ꓣꓳ ꓡꓳꓸ ꓠꓬꓲ ꓡꓯ ꓟꓴꓽ ꓖꓪ ꓕꓳ ꓶ 139 ꓕꓱ 13 ꓝꓲ ꓐꓰ 15 ꓝꓲ ꓗꓪ ꓖꓳ ꓗꓪ ꓐꓳ ꓔ ꓔꓴ ꓗꓪ ꓠꓴ ꓪꓽ ꓛꓳꓽ ꓐ ꓡ ꓢꓴ ꓠꓬ ꓖꓳ ꓡꓱ ꓛꓬ ꓥꓳ ꓥ꓿ ꓣꓳ ꓖꓳ ꓓꓱ ꓕꓲ ꓟ ꓔꓯ ꓠꓽ ꓠꓲ ꓪꓴ-ꓢ ꓡꓰ ꓟꓽ ꓟꓳꓻˍ ꓟ ꓗꓪ ꓜꓯꓻ ꓔ ꓥ ꓕꓱ ꓡꓱ ꓐꓯˍ꓿ ꓚꓵ ꓔ ꓟ ꓗꓪ ꓜꓯꓻ ꓔ ꓥ꓿ ꓖꓳ ꓡꓱ ꓥ ꓟꓲ ꓠꓴ ꓟꓽ ꓢꓷꓸ ꓟ ꓟꓽ ꓥ꓿ ꓠꓴ ꓠꓲ ꓢꓲ ꓜꓯꓻ ꓦꓳ ꓫꓵꓽ ꓥ꓿ ꓬꓲ ꓜꓯꓻ ꓢꓴ ꓠꓯ ꓠꓴ ꓥ ꓕꓱ ꓡꓱ ꓐꓯˍ ꓫꓵ꓿ ꓓꓵꓽ ꓙꓽ ꓟꓶ ꓟꓶˍ ꓙꓳ ꓒꓵꓽ ꓒꓵꓽ ꓪꓽ ꓠꓬꓲ ꓠꓬ ꓚꓰꓼ ꓦ ꓥ ꓕꓱ ꓡꓱ ꓐꓯˍ ꓫꓵ꓿ ꓖꓳ ꓓꓱ ꓕꓲ ꓟ ꓔꓯ ꓪꓴ-ꓢ ꓡꓰ ꓚꓰꓼ ꓔ ꓟ ꓑꓶ ꓓꓴ ꓕꓱ ꓗꓪ ꓪꓴ-ꓢ ꓠꓲꓹ ꓡꓶꓽ ꓡꓲꓸ ꓟ ꓕꓲ ꓟ ꓟ ꓐꓰ ꓢ ꓟ ꓕꓲ ꓟ ꓠꓬ ꓕꓱ ꓡꓱ ꓝꓸ ꓡꓯꓽ ꓘꓳˍ ꓟ ꓟꓶ ꓥ꓿ ꓕꓲ ꓟ ꓔꓯ ꓟꓽ ꓛꓳ ꓐꓲ ꓡꓰ ꓠꓬ ꓥ ꓠꓬ ꓕꓲ ꓟ ꓔꓯ ꓣꓳ ꓠꓲ ꓗꓽ ꓗꓷ ꓠꓬ ꓢ ꓟ ꓕꓲ ꓟ ꓠꓬ ꓬꓰ ꓟꓽ ꓙꓲ ꓫꓵ ꓬꓰ ꓟꓽ ꓠꓸ ꓫꓵ ꓕꓱ ꓡꓱ ꓫꓵ ꓥ ꓪ꓿ ꓖꓳ ꓟ ꓑꓶꓸ ꓓꓴ ꓕꓱ ꓗꓪ ꓣꓳ ꓖꓳ ꓓꓱ ꓠꓯꓸꓼ ꓗꓪ ꓮ ꓡꓲ ꓐꓰ ꓒꓬꓱꓼ ꓔꓬ ꓠꓯꓹ ꓟ ꓕꓱ ꓟ ꓠꓬ ꓣꓳ ꓡꓰ ꓬꓰ ꓟꓽ ꓚꓵ ꓫꓵ ꓥ꓿ ꓬꓲ ꓓꓻ ꓬꓲ ꓒꓬꓱꓼ ꓡ ꓔꓬ ꓫꓵ ꓟꓬꓽ ꓠꓬꓲ ꓕꓱ ꓡꓱ ꓙꓳˍ꓿ ꓕꓱ ꓟ ꓠꓬ ꓪꓴ-ꓢ ꓮꓸ ꓫꓵ ꓑꓶꓸ ꓓꓴ ꓕꓱ ꓡꓱ ꓬꓰ ꓥ꓾ ꓮꓸ ꓫꓵ ꓑꓶꓸ ꓓꓴ ꓙꓵꓽ ꓗ ꓕꓳ ꓶ ꓗꓪ ꓟꓽ ꓐꓳ ꓔ ꓕꓱ ꓡꓱ ꓐꓯ ꓥꓳ ꓐꓯ ꓠꓬ ꓪꓴ-ꓢ ꓢꓷꓸˍ ꓡꓯꓼ ꓗ ꓞꓳ ꓤ ꓔꓲ ꓜꓴ ꓟ ꓠꓴ ꓐꓰ ꓥꓪ ꓔꓯ ꓙꓵꓽ ꓗ ꓕꓳ ꓶ ꓗꓪ ꓥ ꓠꓬ ꓧꓪꓽ ꓖꓳ ꓓꓱ ꓕꓳ ꓶ ꓗꓪ ꓐꓯ ꓢꓲ ꓕꓲ ꓫꓵꓽ ꓬꓰ ꓙꓲˍ ꓥꓳ ꓐꓯ ꓟ ꓥ꓿ ꓕꓲ ꓕꓱ ꓕꓲ ꓝꓲꓸ ꓗꓪ ꓕꓱ ꓡꓱ ꓐꓯˍ ꓡꓳ꓿ ꓠꓴ ꓪꓽ ꓠꓬ ꓕꓲ ꓠꓬꓲ ꓕꓲ ꓠꓬꓲ ꓠꓲꓹ ꓟ ꓔꓶ ꓠ ꓗꓹ ꓡꓳ꓿ ꓟꓶ ꓘꓶꓻ ꓠꓯꓼ ꓔꓱꓹ ꓠꓲꓹ ꓟ ꓔꓶ ꓠ ꓗꓹ ꓡꓳ ꓐꓯ ꓚꓰꓼ ꓥꓳ ꓐꓯ ꓠꓬ ꓔꓶ ꓢꓴ ꓡꓰ ꓟꓽ ꓙꓳ ꓡ ꓟ ꓥ꓿ ꓠꓴ ꓪꓽ ꓠꓬ ꓠꓯꓼ ꓠꓯꓼ ꓥ ꓟꓲ ꓜꓽ ꓜꓽ ꓠ ꓗꓹ ꓡꓳ꓿ ꓕꓲ ꓠꓬꓲ ꓠꓬꓲ ꓜꓽ ꓜꓽ ꓠ ꓗꓹ ꓡꓳ ꓕꓱ ꓡꓱ ꓙꓵꓽ ꓗ ꓔꓶ ꓚꓰꓼ ꓥꓳ ꓐꓯ ꓮ ꓟ ꓡꓰ ꓟꓽ ꓜꓽ ꓡ꓿ ꓕꓲ ꓐꓱ ꓢꓴ ꓠꓽ ꓕꓲ ꓐꓱ ꓠꓽ ꓥꓪ ꓠꓽ ꓪꓴꓽ ꓧꓶꓸ ꓠꓬꓲ ꓠꓽ ꓟꓽ ꓜꓽ ꓪꓴꓸ ꓐꓯ ꓢꓴ ꓥ꓿ ꓥꓪ ꓠꓽ ꓥꓪ ꓘꓳ ꓡꓳꓸ ꓟ ꓟꓽ ꓜꓽ ꓟꓽ ꓜꓽ ꓢꓴ ꓟ ꓐꓯ ꓢꓴ ꓕꓱ ꓡꓱ ꓗ ꓡ꓿ ꓖꓳ ꓟ ꓑꓶꓸ ꓓꓴ ꓪꓴ-ꓢ ꓢꓷꓸ ꓟ ꓑꓶꓸ ꓓꓴ ꓣꓳ ꓖꓳ ꓓꓱ ꓠꓯꓸꓼ ꓗꓪ inbuilt ꓟ ꓥ facility ꓣꓳ ꓖꓳ ꓓꓱ ꓠꓯꓸꓼ ꓗꓪ ꓫꓬꓹ ꓜꓶꓻ ꓔ ꓢꓲ ꓠꓬꓲ ꓢꓷꓸ ꓠꓲꓹ ꓙꓳ ꓢꓴ ꓐꓴ ꓠꓲꓹ ꓐꓯ ꓔ ꓟ ꓥ꓿ ꓣꓳ DNA ꓐꓯ ꓟ ꓣꓳ ꓖꓳ ꓓꓱ ꓠꓯꓸꓼ ꓗꓪ ꓙꓳˍ ꓟ list ꓞꓳ ꓤ ꓖꓳ ꓓꓱ ꓠꓯꓸꓼ ꓗꓪ ꓮ ꓡꓲ ꓐꓰ ꓔ ꓙꓵꓽ ꓙꓳˍ ꓟ ꓥ꓿ ꓮ ꓡꓲ ꓐꓰ ꓞꓳ ꓤ behave ꓠꓽ ꓔ ꓞꓳ ꓤ ꓪꓴꓸ ꓠꓶꓸ ꓠꓬ ꓮ ꓡꓲ ꓗꓪ ꓛꓲ ꓢꓯꓼ ꓙꓳˍ ꓕꓱ ꓕꓲ ꓣꓳ ꓬꓲ ꓒꓬꓱꓽ ꓠꓬ ꓮ ꓡꓲ ꓗꓷ ꓡ꓾ ꓬꓲ ꓗꓴꓸ ꓙꓲ ꓮ ꓡꓲ ꓗꓷ ꓡ꓾ ꓮ ꓡꓲ ꓟꓴ ꓛꓲ ꓗꓷ ꓡ꓾ ꓕꓱ ꓡꓱ ꓐꓰ ꓮꓽ ꓙꓵ list ꓕꓲ ꓟ ꓔꓲ ꓗꓪ ꓙꓳˍ ꓙꓳ꓿ ꓖꓳ ꓕꓯ ꓖꓳ ꓟ ꓠꓬ ꓮ ꓡꓲ ꓫꓵꓽ ꓥ꓿ ꓔꓲ ꓗꓪ ꓟꓴꓽ ꓖꓪ ꓕꓳ ꓶ 139 ꓕꓱ ꓗꓪ ꓐꓯ ꓓ ꓟ ꓡꓰ ꓐꓰ ꓠꓴ ꓡꓰ ꓥꓪ ꓔꓯ ꓘꓳ ꓫꓱ ꓫꓱ ꓟ ꓗꓪ ꓜꓯꓻ ꓕꓽ ꓠꓴ ꓡꓰ ꓮꓽ ꓙꓵ ꓗꓪ ꓜꓯꓻ ꓗꓷ ꓓꓵꓽ ꓙ ꓟꓶ ꓟꓶ ꓚꓰ ꓗꓷ ꓕꓱ ꓡꓱ ꓐꓯ ꓫꓵ꓿ ꓕꓱ ꓟ ꓠꓬ ꓮꓽ ꓘꓶꓸ ꓓꓵꓽ ꓙ ꓟꓶ ꓓꓴ ꓥ ꓢꓲ ꓠꓬꓲ first trimester ꓐꓯ ꓟ ꓥ꓿ ꓞꓳ ꓤ ꓕꓲ ꓣꓳ ꓒꓬꓱꓼ ꓡ ꓟ ꓙꓵꓻ ꓗꓪ ꓣꓳ ꓡꓰ ꓟꓽ ꓢꓷ ꓡ ꓞꓳ ꓕꓲ ꓐꓱ ꓡꓰ ꓠꓲ ꓤ ꓠꓱ ꓶꓻ ꓡꓰ ꓟ ꓡꓰ ꓚꓲ ꓛꓬ ꓡꓰ ꓟꓽ ꓢꓷ ꓠ ꓗꓪ ꓛꓲ ꓕꓲ ꓐꓱ ꓔꓯ ꓠꓬ ꓕꓲ ꓡꓰ ꓔ ꓪ ꓫꓵ꓿ ꓖꓳ ꓡꓱ ꓥ ꓟꓲ ꓖꓳ ꓕꓯ ꓡꓰ ꓕꓱ ꓟ ꓠꓬ ꓪꓴ-ꓢ ꓡꓰ ꓔꓶ ꓔ ꓐꓱ ꓫꓵ ꓙꓵꓽ ꓗ ꓕꓳ ꓗꓪ ꓐꓳ ꓟ ꓕꓯꓽ ꓢꓲ ꓟꓷꓽ ꓠꓷꓹ ꓝꓸ ꓒ ꓡꓰ ꓝꓸ ꓔ ꓟ ꓕꓯꓽ ꓢꓲ ꓕꓯ ꓠ ꓠꓯꓸ ꓠ ꓐꓲ ꓜꓲꓼ ꓠ ꓣꓳ ꓗꓳ ꓓꓵ ꓠꓯꓸꓼ ꓗꓪ ꓕꓱ ꓡꓱ ꓚꓰꓼ ꓔ ꓢꓲ ꓠꓬꓲ ꓠꓴ ꓐꓰ ꓥꓪ ꓡꓰ ꓠꓲ ꓟꓽ ꓢꓷꓸ ꓢꓷꓸ ꓠꓲꓹ ꓟ ꓔꓶ ꓔꓬ ꓥ꓿ ꓣꓳ ꓘꓰꓻ-ꓡꓯ-ꓢꓲ ꓗꓷ ꓡꓰ ꓢꓲ ꓣꓳ ꓬꓲꓼ ꓟꓶ ꓡꓰ ꓠꓲ ꓠꓲꓹ ꓟ ꓔꓶ ꓔꓬ ꓠꓹ ꓟ ꓟꓽ ꓬꓲꓼ ꓟꓶ ꓡꓰ꓿ ꓣꓳ ꓞꓹ ꓢꓯꓼ ꓙꓬ ꓢꓯꓼ ꓮ ꓡꓲ ꓘꓷꓽ-ꓕꓳ ꓗꓳ ꓓꓵ ꓗꓪ ꓬꓰ ꓠ ꓗꓹ ꓟ ꓕꓱ ꓡꓱ ꓫꓵ ꓔꓯ ꓟꓽ ꓟꓲ ꓡꓰ꓿ ꓬꓲ ꓕꓱ ꓡꓱ ꓬꓲ ꓓꓻ ꓬꓲ ꓕꓱ ꓡꓱ ꓬꓰ ꓔꓬ ꓫꓵ ꓕꓱ ꓡꓱ ꓕꓲ ꓟ ꓙꓳ꓿ ꓖꓳ ꓕꓯ ꓕꓱ ꓟ ꓔꓯ ꓮ ꓡꓲ ꓐꓰ ꓪꓴ-ꓢ ꓠꓲ ꓕꓱ ꓡꓱ ꓚꓰꓼ ꓔ ꓐꓯ ꓓꓽ ꓪꓴ-ꓢ ꓠꓽ ꓣꓳ ꓔꓯ ꓝꓲ ꓘꓶꓽ ꓟꓽ ꓝꓲ ꓔ ꓟꓽ ꓥ꓿ ꓠꓴ ꓚꓲ ꓛꓬ ꓔꓯ ꓠꓲꓹ ꓠꓵ ꓠ ꓗꓹ ꓡꓳ ꓐꓰ ꓢꓲꓽ ꓫꓬ ꓕꓳ ꓶ ꓗꓪ ꓟꓽ ꓐꓳ ꓔ ꓐꓷˍ꓿ ꓖꓳ ꓡꓱ ꓥ ꓟꓲ ꓪꓴ-ꓢ ꓬꓲ ꓓꓻ ꓬꓲ ꓢꓷꓸˍ ꓕꓱ ꓟ ꓪꓴ-ꓢ ꓠꓽ ꓘꓳ-ꓩꓲ-ꓓꓯ-ꓕ ꓔꓳ ꓫꓵ ꓕꓱ ꓟ ꓠꓽ ꓖꓳ ꓡꓱ ꓬꓰ ꓥꓳ ꓬꓲ ꓪꓽ ꓙꓳ ꓫꓵ ꓑꓶꓸ ꓓꓴ ꓥ ꓐꓯ ꓓꓽ ꓥꓪ ꓠꓲ ꓗꓴ ꓓꓵꓽ ꓗꓪ ꓝꓲ ꓔ ꓡꓳ꓿ ꓝꓲ ꓘꓶꓽ ꓕꓱ ꓟ ꓚꓲ ꓛꓬ ꓔꓯ ꓠꓲꓹ ꓠꓵ ꓗꓴꓸ ꓠꓹ ꓟ ꓚꓲ ꓛꓬ ꓔꓯ ꓫꓪ ꓒꓵꓽ ꓗꓴꓸ ꓠꓹ ꓟ ꓥꓪ ꓡꓰ ꓬꓲ ꓪꓽ ꓔꓯ ꓗꓴ ꓓꓵꓽ ꓗꓪ ꓕꓴ ꓪꓽ ꓖꓶ ꓔ ꓡꓳ ꓟꓽ ꓥ꓿ ꓕꓱ ꓡꓱ ꓪꓴ-ꓢ ꓢꓷꓸˍ ꓟ ꓑꓶꓸ ꓓꓴ ꓔꓯ ꓗꓪ ꓟ-ꓕꓲ-ꓕꓳ 22 ꓕꓱ 39 ꓝꓲ ꓗꓪ ꓡꓰ ꓐꓯˍ ꓠꓴ ꓚꓲ ꓛꓬ ꓔꓯ ꓠꓲꓹ ꓠꓵˍ ꓟ ꓡꓰ ꓐꓰ ꓐꓯ ꓦꓴ ꓫꓵ ꓠꓬꓲ ꓘꓶꓽ ꓙꓳˍ ꓕꓲ ꓗꓪ ꓕꓲ ꓘꓶꓽ ꓠꓬ ꓚꓲ ꓛꓬ ꓔꓯ ꓠꓲꓹ ꓠꓵ ꓠ ꓗꓹ ꓣꓳ ꓟꓶ ꓙꓰ ꓩꓴ-ꓩꓲ-ꓡꓲ ꓠ ꓗꓹ ꓟ ꓥ꓿ ꓣꓳ ꓗꓴ ꓚꓲ ꓛꓬ ꓗꓳ ꓓꓵ ꓔꓯ ꓟꓶ ꓙꓰ ꓢꓲꓽ ꓫꓬ ꓡꓰ ꓝꓲ ꓠ ꓔ ꓫꓬ ꓦꓵ ꓠ ꓔ ꓖꓳ ꓕꓯ ꓣꓳ ꓥ ꓟꓲ ꓢꓲꓽ ꓫꓬ ꓫꓬ ꓗꓷ ꓡꓰ ꓔ ꓢꓲ ꓠꓲ ꓢꓴ ꓔꓯ ꓥ ꓟꓲ ꓣꓱꓽ ꓙ ꓟ ꓗꓪ ꓕꓱ ꓡꓱ ꓐꓲ ꓜꓲ ꓡꓰ ꓓꓴ ꓙꓳ ꓫꓵ ꓟꓽ ꓥ ꓐꓯ ꓣꓳ ꓡꓰ ꓠꓯ ꓫꓬ ꓢꓲ ꓣꓳ ꓡꓰ ꓠꓻ ꓫꓬ ꓢꓲ ꓪ ꓔꓯ ꓥꓳ ꓐꓯ ꓠꓬ TV ꓟ ꓠꓻ ꓫꓬ ꓢꓲ ꓟꓽ ꓥ꓿ ꓢꓴ ꓔꓯ ꓣꓱꓽ ꓙ ꓐꓯ ꓔ ꓮ ꓡꓳ ꓖꓳ ꓟ ꓠꓬ ꓢꓴ ꓔꓯ ꓢꓰꓼ ꓬꓰ ꓪ ꓡꓰ ꓕꓲ ꓗꓷ ꓡꓰ ꓫꓵ ꓢꓯꓼ ꓐꓽ ꓢꓴ ꓠꓽ ꓫꓬꓹ ꓥꓳ ꓟꓽ ꓥ ꓕꓱ ꓡꓱ ꓗꓷ ꓡꓰ ꓫꓵ꓿ ꓖꓳ ꓟ ꓑꓶꓸ ꓓꓴ ꓢꓲ ꓠꓲ ꓕꓲ ꓗꓪ ꓠꓴ ꓚꓲ ꓛꓬ ꓔꓯ ꓠꓲꓹ ꓠꓵˍ ꓟ ꓡꓰ ꓐꓰ ꓠꓴ ꓠꓶꓽ ꓛꓳꓽ ꓔꓯ ꓛꓳꓽ ꓔꓯ ꓠꓲꓹ ꓠꓵ ꓐꓯ ꓔ ꓠꓬ ꓕꓱ ꓚꓲ ꓛꓬ ꓔꓯ ꓠꓲꓹ ꓠꓵˍ ꓕꓱ ꓟ ꓠꓬ ꓩꓴꓸ ꓢꓲ ꓔꓯ ꓕꓲ ꓟ ꓟ ꓛꓲ ꓕꓳ ꓬꓲ ꓪꓴꓸ ꓕꓲ ꓟ ꓟ ꓥ ꓪ꓿ ꓖꓳ ꓟ ꓑꓶꓸ ꓓꓴ ꓮꓽ ꓢꓴ ꓪ ꓥ ꓐꓯ ꓗꓷ ꓟ ꓥ ꓧꓪꓽ ꓗꓴ ꓓꓵꓽ ꓗꓪ ꓣꓳ ꓡꓰ ꓬꓰ ꓠ ꓗꓹ ꓟ ꓪꓴ-ꓢ ꓠꓲꓹ ꓡꓶꓽ ꓕꓲ ꓟ ꓟ ꓠꓬ ꓣꓳ ꓧꓪꓸ ꓧꓪ ꓓꓻ ꓓꓻ ꓢꓯꓸ ꓔꓬ ꓔ ꓢꓲ ꓠꓲ ꓣꓳ ꓬꓰ ꓠꓲ ꓬꓰ ꓗꓸ ꓘꓳ ꓫꓵ ꓛꓳ ꓗꓸ ꓘꓳ ꓫꓵ ꓕꓱ ꓡꓱ ꓕꓲ ꓟ ꓥ ꓪ ꓑꓶꓸ ꓓꓴ ꓣꓳ ꓕꓱ ꓠꓬꓲ ꓟ ꓪ ꓔꓯ ꓠꓬ ꓟꓽ ꓢꓴ ꓟꓽ ꓓ ꓬꓲ ꓪꓴꓸ ꓕꓲ ꓢꓲ ꓔꓯ ꓟ ꓔꓯ ꓠꓬ ꓮ ꓟꓶ ꓠꓲꓹ ꓐꓯ ꓕꓲ ꓟ ꓗꓪ ꓥ ꓟꓲ ꓪꓴ-ꓢ ꓠꓽ ꓣꓳ ꓚꓲ ꓛꓬ ꓔꓯ ꓠꓲꓹ ꓠꓵ ꓗꓴˍ ꓥ ꓐꓯˍ ꓟ ꓔꓯ ꓘꓳ-ꓩꓲ-ꓓꓯ-ꓕ ꓙꓳˍ꓿ ꓬꓲ-ꓩꓴ-ꓢꓴ ꓕꓳ 5 ꓕꓱ 29 ꓝꓲ ꓗꓪ ꓡꓰ ꓐꓯ ꓮꓽ ꓟ ꓥ ꓟꓲ ꓚꓲ ꓛꓬ ꓔꓯ ꓠꓲꓹ ꓜꓳ ꓢꓴ ꓟꓽ ꓙꓳˍ꓿ ꓪ ꓜꓲ ꓢꓲ ꓠꓲ ꓟꓽ ꓡꓳꓽ ꓟꓽ ꓛꓵ ꓢꓲ ꓠꓲ ꓫꓬꓹ ꓦꓵˍ ꓥ꓾ ꓬꓲ ꓚꓲ ꓛꓬ ꓔꓯ ꓫꓬꓹ ꓦꓵˍ ꓥ ꓕꓱ ꓡꓱ ꓐꓯˍ꓿ ꓪꓴ-ꓢ ꓬꓲ ꓡꓰ ꓝꓲ ꓔ ꓟ ꓑꓶꓸ ꓓꓴ ꓪꓴ-ꓢ ꓬꓲ ꓕꓱ ꓡꓱ ꓢꓷꓸ ꓪꓴ ꓫꓵ꓿ ꓖꓳ ꓕꓯ ꓠꓬꓲꓸ ꓟꓲ ꓣꓳ ꓕꓱ ꓗꓪ ꓕꓱ ꓡꓱ ꓡꓳꓸ ꓠꓬꓲ ꓔ ꓟ ꓥ꓿ ꓪꓴ-ꓢ ꓡꓰ ꓝꓲ ꓔ ꓟ ꓝꓲ ꓘꓶꓽ ꓮꓽ ꓟꓬꓹ ꓟ ꓠꓽ ꓣꓳ ꓬꓰ ꓟꓽ ꓛꓵ꓿ ꓟꓽ ꓬꓰ ꓥ ꓟꓲ ꓬꓲ ꓓꓻ ꓬꓲ ꓒꓬꓱꓼ ꓔꓬ ꓟ ꓥ꓿ ꓣꓳ ꓡꓯꓼ ꓟꓶ ꓔꓶ ꓔꓬ ꓟ ꓮꓽ ꓢꓳ ꓐꓯ ꓗꓷ ꓪ ꓡꓰ ꓐꓰ ꓠꓻ ꓫꓵꓽ ꓕꓲ ꓫꓵꓽ ꓫꓵꓽ ꓙꓳ ꓡ ꓕꓽ ꓬꓲ ꓓꓻ ꓬꓲ ꓓꓻ ꓬꓲ ꓗꓴˍ ꓟ ꓣꓳ ꓠꓲꓹ ꓟ ꓢꓯꓼ ꓕꓵꓼ ꓥ ꓟꓲ ꓬꓲ ꓓꓻ ꓬꓲ ꓡꓰ ꓬꓲ ꓟꓲꓽ ꓬꓲ ꓔꓬ ꓪꓴ-ꓢ ꓬꓲ ꓠꓲꓹ ꓡꓶꓽ ꓕꓲ ꓟ ꓥ ꓪ ꓫꓵ꓿ ꓮ ꓟꓶ ꓣꓳ ꓦꓯꓸ ꓠꓬꓲ ꓗꓪ ꓟꓽ ꓥ ꓠꓯꓸ ꓞꓲꓼ ꓦꓲ ꓗꓪ ꓖꓰ ꓠ ꓔ ꓫꓵꓽ ꓗꓷ ꓡꓰ ꓙꓳ꓿ ꓥ ꓠꓬ ꓕꓲ ꓧꓪꓸ ꓧꓪꓸ ꓖꓳ ꓓꓱ ꓘꓶꓽ ꓠ ꓔ ꓫꓵꓽ ꓕꓱ ꓡꓱ ꓫꓵꓽ ꓣꓳ ꓔꓳꓹ ꓜꓳꓽ꓿ ꓕꓲ ꓟ ꓥ ꓟꓲ ꓮ ꓡꓲ ꓫꓵꓽ ꓥ ꓧꓶꓸ ꓕꓯ ꓟ ꓦꓬꓼ ꓠꓬꓲ ꓗꓪ ꓣꓳ ꓖꓳ ꓓꓱ ꓗꓪ ꓬꓲ ꓓꓻ ꓬꓲ ꓲ-ꓟꓬꓴ-ꓢꓲ-ꓢꓲ-ꓔꓷ ꓐꓯ ꓟ ꓢꓯꓼ ꓙꓳ ꓔꓬ ꓟ ꓥ꓿ ꓖꓳ ꓡꓱ ꓥ ꓟꓲ ꓣꓳ ꓦꓬꓼ ꓠꓬꓲ ꓗꓪ ꓡꓰ ꓗꓷ ꓡꓰ ꓪ ꓐꓯ ꓕꓽ ꓟꓲ ꓦꓲ ꓟꓽ ꓫꓬ ꓡꓰ ꓟ ꓑꓶꓸ ꓓꓴ ꓬꓲ ꓙꓰ ꓟꓽ ꓫꓬ ꓡꓰ ꓟ ꓑꓶꓸ ꓓꓴ ꓥ ꓠꓬ ꓟꓶ ꓢꓯꓼ ꓮꓯꓻ-ꓒꓳ-ꓡꓴ-ꓫꓵꓽ ꓐꓯ ꓟ ꓥ꓿ ꓟꓶ ꓢꓯꓼ ꓮꓽ ꓘꓶꓸ ꓟꓶ ꓡꓰ ꓟ ꓑꓶꓸ ꓓꓴ ꓠꓸ ꓐꓳ ꓡꓰ ꓢꓴ ꓙꓳ ꓐꓯ ꓖꓴ ꓟꓽ ꓓ ꓕꓱ ꓡꓱ ꓫꓵ꓿ ꓕꓲ ꓫꓵꓽ ꓫꓵꓽ ꓑꓶꓸ ꓓꓴ ꓮ ꓟꓶ ꓕꓱ ꓗꓪ ꓟꓽ ꓢꓲ ꓠ ꓘꓴ ꓕꓲ ꓡꓰ ꓗꓹ ꓔꓬ ꓓꓴ ꓟ ꓥ꓿ ꓕꓲ ꓫꓵꓽ ꓥ ꓟꓲ ꓧꓶꓸ ꓕꓯ ꓦꓬꓼ ꓠꓬꓲ ꓗꓪ ꓪꓴ-ꓢ ꓡꓰ ꓚꓰꓼ ꓔ ꓟ ꓔꓯ ꓲ-ꓪꓯ-ꓣꓷ-ꓟꓷ ꓐꓯ ꓟ ꓟꓲ ꓦꓲ ꓟꓶ ꓦ ꓕꓲ ꓮꓽ ꓙꓵ ꓥ ꓟꓲ ꓟꓽ ꓫꓬ ꓡꓰ ꓟ ꓑꓶꓸ ꓓꓴ ꓢꓲ ꓠꓲ ꓣꓳ ꓪꓴ-ꓢ ꓡꓰ ꓚꓰꓼ ꓔ ꓟ ꓔꓯ ꓪ ꓜꓲ ꓕꓶꓻ ꓡꓰ ꓠꓹ ꓟ ꓟꓽ ꓥ꓿ ꓬꓲ ꓗꓹ ꓓꓴ ꓔ ꓙ ꓓꓴ ꓕꓱ ꓡꓱ ꓢꓲ ꓬꓲ ꓔꓬ ꓫꓵꓽ ꓥ ꓪ꓿ ꓠꓲꓸ ꓐꓯ ꓕꓲ ꓫꓵꓽ ꓬꓲ ꓔꓬ ꓫꓵꓽ ꓟꓽ ꓥ꓿ ꓥꓪ ꓑꓶꓸ ꓓꓴ ꓕꓱ ꓟ ꓮꓽ ꓙꓵ ꓥ ꓟꓲ ꓪꓴ-ꓢ ꓡꓰ ꓬꓲ ꓔ ꓟ ꓡꓯꓼ ꓟꓲ ꓔꓯ ꓣꓳ ꓫꓬꓹ ꓜꓲ ꓔꓬ ꓫꓵꓽ ꓥ ꓪ꓿ ꓮ ꓟꓶ ꓢꓷꓸ ꓠꓲꓹ ꓙꓳ ꓢꓴ ꓪꓴ ꓥ ꓟꓲ ꓪꓴ-ꓢ ꓠꓲ ꓮ ꓡꓲ ꓬꓰ ꓐꓯ ꓠꓬ ꓜꓶꓻ ꓠꓽ ꓪ ꓜꓲ ꓗꓳꓸ ꓙꓰ ꓠꓬ ꓪ ꓜꓲ ꓢꓷꓸ ꓠꓲꓹ ꓙꓳ ꓢꓴ ꓓꓳ ꓡ ꓝꓲ꓿ ꓧꓶꓸ ꓕꓯ ꓦꓬꓼ ꓠꓬꓲ ꓗꓪ ꓠꓬ ꓖꓳ ꓓꓱ ꓘꓶꓽ ꓗꓴꓸ ꓢꓴ ꓟꓽ ꓙꓳ ꓥ꓿ ꓮ ꓟꓶ ꓠꓬ ꓖꓳ ꓓꓱ ꓘꓶꓽ ꓗꓴꓸ ꓢꓴ ꓙꓳ꓿ ꓪ ꓜꓲ ꓢꓷꓸ ꓠꓲꓹ ꓖꓳ ꓓꓱ ꓘꓶꓽ ꓠꓹ ꓟ ꓐꓱ ꓶ ꓣꓳ ꓖꓳ ꓓꓱ ꓗꓪ ꓖꓳ ꓓꓱ ꓕꓱ ꓟ ꓔꓯ ꓛꓬ ꓠꓬꓲ ꓠꓹ ꓟ ꓠꓻ ꓛꓬ ꓠꓹ ꓟ ꓐꓱ ꓶ ꓕꓯ-ꓗꓷ-ꓠꓳ-ꓡꓳ-ꓙꓲ ꓟꓽ ꓥ꓾ MRI, CT ꓢꓗꓯ ꓐꓱ ꓫꓵ꓾ ꓮ ꓟꓶ ꓮꓯꓸ-ꓢꓷ-ꓣꓷ ꓟꓽ-ꓫꓲ ꓐꓱ ꓫꓵ ꓟꓽ ꓥ꓾ ꓢꓳ-ꓠꓳ-ꓖ-ꓡ-ꓩꓲ ꓐꓱ ꓫꓵ꓾ ꓮ ꓡꓲ ꓮ ꓡꓲ ꓐꓱ ꓫꓵ ꓐꓯ ꓖꓴ ꓡꓰ ꓟꓽ ꓓ ꓟꓽ ꓥ꓿ ꓣꓳ ꓖꓳ ꓓꓱ ꓠꓯꓸ ꓗꓪ ꓪꓴ-ꓢ ꓡꓰ ꓚꓰꓼ ꓔ ꓟ ꓬꓲ ꓢꓲꓽ ꓬꓲ ꓙꓴꓽ ꓟꓽ ꓥ꓾ ꓬꓲ ꓪꓴꓽ ꓑꓲ ꓬꓲ ꓧꓪꓽ ꓠꓯꓼ ꓮ ꓡꓲ ꓗꓪ ꓘꓶꓻ ꓓꓴ ꓙꓳ꓿ ꓪꓴ-ꓢ ꓡꓰ ꓚꓰꓼ ꓔ ꓟ ꓔꓯ ꓫꓱ ꓫꓱ ꓟꓽ ꓗꓷ ꓡꓰ ꓟ ꓘꓶꓻ ꓡꓶꓽ ꓓꓴ ꓙꓳ ꓕꓽ ꓠꓬ ꓢꓷꓸ ꓠꓲꓹ ꓙꓳ ꓢꓴ ꓐꓴ ꓕꓱ ꓕꓲ ꓜꓴꓻ ꓟ ꓠꓽ ꓡꓰ ꓬꓲ ꓔꓬ ꓐꓯ ꓕꓽ ꓪꓴ-ꓢ ꓡꓯꓼ ꓟꓬꓱꓽ ꓕꓱ ꓟ ꓔꓯ ꓬꓲ ꓜꓲꓼ ꓐꓰ ꓔꓱꓹ ꓠꓬꓲ ꓢꓲ ꓠꓲ ꓟꓽ ꓜꓳꓽ ꓡꓰ ꓟ ꓙꓳ ꓕꓽ ꓬꓲ ꓪꓽ ꓥ ꓟꓲ ꓪꓴ-ꓢ ꓡꓯꓼ ꓟꓬꓱꓽ ꓕꓱ ꓟ ꓔꓯ ꓣꓲ-ꓒꓯꓹ ꓬꓲ ꓔꓬ ꓟ ꓥ꓿ ꓖꓳ ꓟ ꓔꓯ ꓬꓲ ꓪꓽ ꓥ ꓟꓲ ꓣꓯꓼ-ꓕꓲ-ꓩꓮꓲ ꓥ ꓠꓬ ꓬꓲ ꓪꓽ ꓫꓬꓹ ꓦꓵ ꓔꓬ ꓫꓵꓽ ꓕꓱ ꓡꓱ ꓫꓵꓽ ꓥ ꓪ ꓫꓵꓽ꓿ ꓖꓳ ꓡꓱ ꓥ ꓟꓲ ꓣꓳ ꓪꓴ-ꓢ ꓔꓯ ꓦ ꓡꓱ ꓢꓴ ꓕꓲ ꓜꓴꓻ ꓟ ꓠꓬ ꓕꓲ ꓧꓪꓸ ꓧꓪ ꓟ ꓡꓰ ꓓꓴꓽ ꓙꓽ ꓗꓴ ꓐꓯ ꓕꓽ ꓠꓯ ꓞꓲ ꓦꓲ ꓗꓪ ꓙꓰ ꓟ ꓕꓲ ꓢꓯꓸ ꓠ ꓡ ꓐꓯ ꓠꓯ ꓞꓲ ꓦꓲ ꓗꓪ ꓙꓰ꓾ ꓕꓲ ꓢꓯꓸ ꓠ ꓡ ꓐꓯ ꓠꓯ ꓞꓲ ꓢꓲ ꓒꓽ ꓔꓬ ꓗꓪ ꓙꓰ꓿ ꓕꓱ ꓡꓱ ꓟ ꓠꓬ ꓡꓰ ꓫꓵꓽ ꓐꓯ ꓙꓵꓻ ꓠꓲꓹ ꓟꓽ ꓙꓳ ꓢꓴ ꓡꓰ ꓕꓱ ꓡꓱ ꓐꓯ ꓗꓴ ꓫꓵꓽ ꓞꓳ ꓤ ꓕꓱ ꓟ ꓠꓬ꓿ ꓖꓳ ꓡꓱ ꓥ ꓟꓲ ꓢꓷꓸ ꓠꓲꓹ ꓙꓳ ꓢꓴ ꓐꓴ ꓔꓬ ꓗꓪ ꓙꓰ ꓟ ꓠꓯ ꓞꓲ ꓢꓲ ꓒꓽ ꓐꓴ ꓔꓬ ꓗꓪ ꓙꓰ ꓓꓴ ꓕꓲ ꓟ ꓠꓽ ꓪꓴ-ꓢ ꓚꓰꓼ ꓔ ꓟ ꓡꓯꓼ ꓟꓬꓱꓽ ꓕꓱ ꓟ ꓬꓲ ꓧꓹ ꓟꓽ ꓗꓷ ꓡꓰ ꓗꓷ ꓡꓰ ꓢꓯꓼ ꓢꓲꓽ ꓙꓳ ꓕꓱ ꓕꓲ ꓟ ꓥ ꓟꓲ ꓠꓴ ꓔꓯ ꓞꓲꓽ ꓡꓰ ꓐꓷꓳ ꓕꓱ ꓡꓱ ꓐꓯ ꓥꓳ ꓐꓯ ꓠꓬ ꓬꓲ ꓪꓽ ꓡꓰ ꓫꓬꓹ ꓑꓱ ꓢꓲ ꓠꓲ ꓪꓴ-ꓢ ꓠꓲ ꓮ ꓡꓲ ꓬꓲ ꓔ ꓠꓽ ꓖꓳ ꓡꓰ ꓫꓬꓹ ꓑꓱ ꓢꓲ ꓠꓲ ꓣꓳ ꓔꓯ ꓡꓲ ꓖꓶ ꓡ ꓪ ꓫꓵ ꓕꓱ ꓡꓱ ꓥ ꓪ꓿ ꓖꓳ ꓟ ꓑꓶꓸ ꓓꓴ ꓣꓳ ꓟꓽ ꓓꓵꓽ ꓙ ꓛꓲ ꓟ ꓗꓪ ꓐꓰ ꓟꓽ ꓥ꓿ ꓪꓴ-ꓢ ꓡꓯꓼ ꓟꓬꓱꓽ ꓔꓯ ꓫꓬꓹ ꓑꓱ ꓢꓴ ꓔꓯ ꓥ ꓟꓲ ꓪꓴ-ꓢ ꓔꓯ ꓟꓽ ꓙꓲ ꓢꓴ ꓥ꓾ ꓙꓵꓻ ꓠꓲꓹ ꓟꓽ ꓙꓳ ꓢꓴ ꓥ ꓕꓱ ꓡꓱ ꓐꓯ ꓗꓴꓸ ꓫꓵꓽ ꓕꓱ ꓡꓱ ꓙꓳˍ ꓐꓷˍ꓿ ꓮ ꓟꓶ ꓣꓳ ꓗꓴꓸ ꓓꓵꓽ ꓗꓪ ꓪꓴ-ꓢ ꓡꓰ ꓝꓲ ꓔ ꓟ ꓔꓯ ꓮꓽ ꓟꓬꓹ ꓫꓵꓽ ꓟ ꓣꓳ ꓬꓰ ꓟꓽ ꓛꓵˍ ꓖꓳ ꓡꓱ ꓥ ꓟꓲ ꓣꓳ ꓬꓰ ꓠ ꓔ ꓟ ꓣꓳ ꓬꓰ ꓠ ꓗꓹ ꓟ ꓕꓱ ꓡꓱ ꓫꓵꓽ ꓙꓳˍ꓿ ꓣꓳ ꓔꓯ ꓪꓴ-ꓢ ꓝꓲ ꓘꓶꓽ ꓓꓽ ꓟ ꓥꓪꓽ ꓘꓶꓽ ꓣꓳ ꓕꓱ ꓡꓱ ꓐꓯ ꓠꓲꓹ ꓫꓵˍ ꓟ ꓥ꓿ ꓩꓴ-ꓢ ꓠꓬ ꓣꓳ ꓡꓳꓸ ꓔꓬ ꓟ ꓟꓬ ꓢꓶꓽ ꓕꓲ ꓑꓹ ꓣꓳ ꓠꓬ ꓕꓱ ꓡꓱ ꓛꓳꓽ ꓡꓯꓽ ꓘꓳ ꓔꓬ ꓥꓳ ꓟ ꓥ꓿ ꓔꓯ ꓗꓪ ꓡ ꓥ ꓟꓲ ꓟꓽ ꓡꓱꓸ ꓙꓰ ꓠꓹ ꓟ ꓕꓱ ꓡꓱ ꓣꓳ ꓚꓲ ꓛꓬ ꓔꓯ ꓠꓲꓹ ꓠꓵ ꓗꓴꓸ ꓠꓹ ꓟ ꓐꓱ ꓫꓵꓽ ꓪꓴ-ꓢ ꓠꓲ ꓕꓱ ꓖꓶ ꓔ꓿ ꓖꓪ ꓦ ꓦ ꓟꓴ ꓗꓪ ꓙꓰˍ ꓥ ꓟꓲ ꓟꓽ ꓡꓱꓸ ꓙꓰ ꓠꓹ ꓟ ꓐꓯ ꓢꓲ ꓡꓯꓼ ꓒꓯꓹ ꓟ ꓕꓱ ꓡꓱ ꓜꓱꓽ ꓢꓲ ꓕꓱ ꓡꓱ ꓠꓬꓲ ꓠꓹ ꓔ ꓟ ꓥ꓿ ꓮꓸ ꓫꓵ ꓑꓶꓸ ꓓꓴ ꓥ ꓐꓯ ꓔ ꓣꓳ ꓔꓯ ꓓꓵꓽ ꓙ ꓚꓱꓹ ꓕꓲ ꓟ ꓙꓳ ꓫꓵꓽ ꓪꓴ-ꓢ ꓡꓰ ꓜꓯꓻ ꓖꓶ ꓦꓳ ꓫꓵꓽ ꓟꓹ ꓟ ꓦꓲ ꓘꓰꓼ ꓗꓪ ꓙꓳ ꓕꓯ ꓡꓰ ꓣꓳ ꓔꓯ ꓜꓯꓻ ꓖꓶ ꓦꓳ ꓫꓵꓽ ꓕꓲ ꓟ ꓪꓴ-ꓢ ꓘꓹ ꓟ ꓕꓲ ꓟ ꓙꓳ ꓫꓵꓽ꓿ ꓕꓲ ꓠꓬꓲ ꓙꓳ ꓕꓯ ꓬꓰ-ꓢꓴ ꓔꓯ ꓡꓰ ꓐꓯ ꓬꓰ-ꓢꓴ ꓔꓯ ꓠꓴ ꓙꓳ ꓔꓶ ꓞꓰꓻ ꓙꓰ ꓕꓱ ꓡꓱ ꓐꓯ ꓫꓵꓽ꓿ ꓢ-ꓓꓯ ꓠꓲ ꓕꓱ ꓡꓱ ꓐꓯ ꓫꓵꓽ꓿ ꓖꓳ ꓡꓱ ꓥ ꓟꓲ ꓬꓰ-ꓢꓴ ꓠꓬ ꓡꓰ ꓐꓯ ꓙꓵꓻ ꓠꓲꓹ ꓕꓲ ꓟ ꓟ ꓜꓴꓽ ꓢꓲ ꓬꓰ-ꓢꓴ ꓟꓽ ꓔꓶ ꓞꓰꓻ ꓫꓵꓽ꓿ ꓟꓳꓻ ꓟꓳꓻ ꓟꓬ ꓢꓶꓽ ꓗꓪ ꓐꓰ ꓟꓳꓻ ꓟꓳꓻ ꓕꓱ ꓡꓱ ꓔꓶ ꓖꓬ ꓓꓴ ꓟ ꓠꓬ ꓙꓵꓻ ꓠꓲꓹ ꓟꓽ ꓐꓯ ꓬꓰ-ꓢꓴ ꓡꓰ ꓐꓯ꓿ ꓔꓴ ꓗꓪ ꓣꓳ ꓢꓯꓸ ꓖꓴ ꓟ ꓥ ꓟ-ꓕꓲ-ꓕꓴ 4 ꓕꓱ ꓟ ꓗꓪ ꓢ-ꓓꓯ ꓡꓰ ꓬꓰ-ꓢꓴ ꓔꓯ ꓜꓻ ꓠꓬꓲ ꓔ ꓬꓰ-ꓢꓴ ꓡꓰ ꓐꓯ ꓗꓷ ꓟ ꓕꓲ ꓘꓶꓽ ꓙꓳ꓿ ꓳ ꓥꓳ ꓓꓯ ꓥꓪ ꓙꓵꓻ ꓠꓲꓹ ꓮꓽ ꓘꓶꓸ ꓙꓳ ꓥꓳ ꓥꓪ ꓔꓶ ꓙ ꓥꓳ ꓕꓱ ꓡꓱ ꓟꓽ ꓐꓯ꓿ ꓟꓳꓻ ꓟꓳꓻ ꓢꓷꓸ ꓢꓷꓸ ꓕꓱ ꓡꓱ ꓬꓰ ꓟ ꓔꓯ ꓠꓬ ꓙꓵꓻ ꓠꓲꓹ ꓟꓽ ꓐꓯ꓿ ꓕꓱ ꓟ ꓠꓬ ꓡꓰ ꓫꓵꓽ ꓐꓯ ꓢꓲ ꓒꓽ ꓪꓴ-ꓢ ꓔꓯ ꓕꓽ ꓜꓻ ꓠꓬꓲ ꓐꓯ ꓥ ꓕꓱ ꓡꓱ ꓐꓯ ꓫꓵꓽ꓿ ꓖꓳ ꓟ ꓑꓶꓸ ꓓꓴ ꓬꓰ-ꓢꓴ ꓠꓬ ꓟꓽ ꓔꓶ ꓞꓰꓻ꓿ ꓖꓳ ꓡꓱ ꓥ ꓟꓲ ꓣꓳ ꓥ ꓟꓲ ꓟꓽ ꓥ ꓠꓬ ꓢꓶꓽ ꓟꓳꓻ ꓟꓳꓻ ꓗꓪ ꓢꓷꓸ ꓥ ꓟꓲ ꓕꓱ ꓡꓱ ꓟꓽ ꓣ ꓟꓳꓻ ꓓꓴ ꓕꓲ ꓟ ꓠꓬ ꓪꓴ-ꓢ ꓡꓯꓼ ꓟꓲ ꓔꓯ ꓔꓳꓹ ꓔꓬ ꓟ ꓕꓲ ꓫꓵꓽ ꓥ ꓪ꓿ ꓮ ꓟꓶ ꓠꓬꓲ ꓫꓵꓽ ꓕꓲ ꓫꓵꓽ ꓠꓸ ꓑꓳ ꓕꓲ ꓟ ꓥ ꓟꓲ ꓪꓴ-ꓢ ꓕꓴ ꓪ ꓕꓲ ꓟ ꓥ ꓢꓲ ꓠꓬꓲ ꓮ ꓡꓲ ꓫꓵꓽ ꓥ ꓟꓶ ꓦ ꓬꓰ ꓡ ꓔꓬ ꓟꓴ ꓗꓪ ꓑꓱꓹ ꓡ ꓔꓬ ꓥ ꓕꓱ ꓡꓱ ꓫꓵꓽ ꓣꓳ ꓢꓷꓸ ꓣꓳ ꓚꓲ ꓛꓬ ꓐꓱ ꓤ ꓟꓳ ꓠꓹ ꓟ ꓟꓶ ꓦ ꓟꓽ ꓒ ꓡꓰ ꓠꓹ ꓟ ꓥ ꓠꓬ ꓚꓳ ꓡꓳ ꓡꓳ ꓗꓪ ꓙꓲ ꓣꓳ ꓓꓴ ꓡ ꓔꓬ ꓟꓵꓽ ꓗꓪ ꓙꓰ ꓓꓽ ꓣꓳ ꓮꓽ ꓘꓶꓸ ꓢꓷꓸ ꓥꓳ ꓟꓶ ꓥ꓿ ꓡ ꓟ ꓛꓲ ꓓꓴ ꓓꓴ ꓪꓴꓽ ꓒ ꓟꓶ ꓖꓶ ꓛꓲ ꓓꓴ ꓓꓴ ꓟ ꓠꓬ ꓖꓪ ꓛꓱꓽ ꓡꓱ ꓟꓶ ꓫꓱꓽ ꓡꓱ ꓟꓶ ꓐꓯ ꓟꓶ ꓥ ꓣꓳ ꓕꓱ ꓡꓱ ꓠꓸ ꓑꓳ ꓠꓬ ꓢꓲ ꓢꓲ ꓡꓰ ꓠꓬꓲ ꓮꓸ ꓫꓵ ꓑꓶꓸ ꓓꓴ ꓥ ꓕꓲ ꓟ ꓚꓲ ꓛꓬ ꓔꓯ ꓚꓱꓹ ꓗꓴꓸ ꓠꓹ ꓟ ꓐꓱ ꓚꓲ ꓛꓬ ꓔꓯ self-love ꓕꓲ ꓟ ꓔꓯ ꓩꓯ-ꓢꓲ-ꓡꓲ-ꓕꓰ ꓬꓲ ꓠꓹ ꓟ ꓐꓱ ꓥ ꓣꓳ ꓬꓰ ꓟꓴ ꓗꓴꓸ ꓠꓹ ꓟ ꓐꓱ ꓕꓱ ꓡꓱ ꓖꓶ ꓔ ꓫꓵꓽ ꓥ ꓪ꓿ ꓠꓸ ꓑꓳ ꓑ ꓙꓽ ꓥ ꓟꓲ ꓟꓽ ꓙꓲ ꓥꓪ ꓠꓬ ꓪꓴ-ꓢ ꓟꓽ ꓚꓱꓹ ꓙ ꓕꓲ ꓟ ꓪꓴ-ꓢ ꓡꓰ ꓣꓳ ꓔꓯ ꓝꓲ ꓦ ꓪꓴ-ꓢ ꓕꓴ ꓪ ꓕꓲ ꓟ ꓔꓯ ꓣꓳ ꓟꓽ ꓒꓵꓽ ꓫꓵꓽ ꓕꓱ ꓡꓱ ꓗꓷ ꓡꓰ꓿ ꓮ ꓟꓶ ꓠꓸ ꓘꓴ ꓕꓲ ꓟ ꓟ ꓥ ꓟꓲ ꓮꓽ ꓘꓶꓸ ꓓꓵꓽ ꓙ ꓟꓶ ꓓꓴ ꓙꓳ ꓫꓵꓽ ꓟꓬ ꓢꓶꓽ ꓗꓪ ꓐꓰ ꓟꓽ ꓡꓳꓸ ꓓꓳ ꓡ ꓟ ꓥ ꓜꓽ ꓫꓵꓽ ꓕꓲ ꓫꓵꓽ ꓫꓵꓽ ꓔꓯ ꓠꓬꓲ ꓠꓽ ꓠꓬꓲ ꓢꓲ ꓚꓬꓹ ꓟꓽ ꓠꓳꓸ ꓬꓰ ꓠꓯ ꓥ ꓙꓲ ꓟꓽ ꓙꓲ ꓚꓬꓹ ꓟꓽ ꓠꓳꓸ ꓫꓵꓽ ꓟꓬ ꓢꓶꓽ ꓗꓪ ꓡꓳꓸ ꓠꓬꓲ ꓖꓶ ꓠꓲ ꓟꓽ ꓟꓳꓻ ꓫꓵꓽ ꓬꓲꓼ ꓫꓬꓹ ꓡ ꓫꓵꓽ ꓖꓳ ꓡꓱ ꓥ ꓟꓲ ꓠꓸ ꓘꓴ ꓟ ꓠꓲ ꓕꓲ ꓞꓲ ꓠꓴ ꓠꓬꓲ ꓓꓽ ꓟ ꓥ ꓮꓸ ꓐꓵ ꓟ ꓢꓳꓽ ꓠꓬꓲ ꓓꓽ ꓕꓲ ꓟ ꓠꓬ ꓜꓽ ꓟꓽ ꓓꓳ ꓕꓲ ꓟ ꓠꓬ ꓗꓴꓸ ꓓꓵꓽ ꓗꓪ ꓠꓻ ꓡ ꓥ ꓘꓶꓻ ꓡ ꓓꓴ ꓙꓳ꓿ ꓕꓲ ꓕꓲ ꓫꓵꓽ ꓟ ꓠꓬ ꓟꓽ ꓥ ꓮ ꓡꓯ ꓡꓯ ꓔꓯ ꓡꓯ ꓠꓬ ꓮ ꓡꓲ ꓐꓴ ꓢꓲ ꓕꓲ ꓫꓵꓽ ꓕꓲ ꓟꓳꓻ ꓪꓴꓸ ꓡꓰ ꓖꓶ ꓠꓲ ꓞꓲ ꓠꓵ ꓠꓬꓲ ꓢ ꓠꓲ ꓐꓴ ꓟꓽ ꓐꓯ ꓢꓲ ꓕꓲ ꓡꓰ ꓞꓲ ꓠꓵ ꓔ ꓟꓽ ꓥ ꓐꓴ ꓟ ꓕꓲ ꓟ ꓕꓽ ꓬꓰ ꓡ ꓟ ꓥ ꓕꓲ ꓡꓰ ꓐꓯ ꓠꓹ ꓪ ꓫꓵ꓿ ꓠꓻ ꓡ ꓥ ꓐꓯˍ ꓟ ꓔꓯ ꓣꓳ ꓢꓷꓸ ꓡꓰ ꓠꓹ ꓟ ꓐꓱ ꓪꓴ-ꓢ ꓡꓰ ꓠꓴ ꓠꓸ ꓑꓳ ꓟꓽ ꓑ ꓙꓽ ꓡꓰˍ ꓟꓲ ꓠꓴ ꓟꓬ ꓢꓶꓽ ꓶꓻ ꓡꓰˍ ꓟꓲ ꓠꓸ ꓘꓴ ꓕꓲ ꓟ ꓖꓴ ꓟꓲꓽ ꓬꓰ ꓙꓰˍ ꓫꓵ ꓚꓲ ꓛꓬ ꓔꓯ ꓚꓰꓹ ꓠꓹ ꓟ ꓮꓽ ꓙꓵ ꓟ ꓢꓴ ꓐꓱ ꓶ ꓟꓽ ꓥ ꓣꓳ ꓚꓲ ꓛꓬ ꓔꓯ ꓠꓲꓹ ꓠꓵ ꓠꓹ ꓟ ꓪꓴ-ꓢ ꓕꓱ ꓡꓱ ꓝꓲ ꓔ ꓫꓵ ꓕꓲ ꓟ ꓥ ꓪ꓿ ꓝꓮꓲ ꓡ ꓛꓱ ꓕꓲ ꓟ ꓥ ꓟꓲ ꓮ ꓡꓲ ꓬꓰ ꓠꓸ ꓘꓴ ꓖꓴ ꓟꓽ ꓙꓲ ꓬꓰ ꓟꓽ ꓥ ꓟꓬ ꓢꓶꓽ ꓖꓶ ꓟꓽ ꓗꓸ ꓘꓳ ꓬꓰ ꓠꓸ ꓑꓳ ꓧꓪ ꓐꓯ ꓙ ꓟꓽ ꓙꓲ ꓙ ꓫꓵ ꓓꓳ ꓫꓵ ꓔꓯ ꓠꓲ ꓮ ꓡꓲ ꓬꓰ ꓙ ꓞꓲ ꓠꓬꓲ ꓖꓶ ꓙ ꓟꓽ ꓠꓯ ꓓ ꓡ ꓛꓱ ꓡꓶ ꓠꓬꓲ ꓢ ꓓꓳ ꓬꓰ ꓞꓼ ꓐꓳ ꓛꓬ ꓐꓴ ꓛꓬ ꓖꓶ ꓥ ꓠꓬ ꓘꓪ ꓠꓬ ꓜꓲ ꓡꓰ ꓪ ꓥ ꓠꓬ ꓛꓲ ꓠꓬ ꓜꓲ ꓮꓽ ꓙꓵ ꓟ ꓔꓯ ꓠꓽ ꓢꓲ ꓥ ꓔꓯ ꓠꓽ ꓓꓯ-ꓐꓲ-ꓔꓲ-ꓢ ꓟ ꓠꓹ ꓟ ꓥ ꓞꓹ ꓛꓲ ꓬꓰ ꓟꓽ ꓓ ꓟ ꓕꓱ ꓡꓱ ꓕꓱ ꓟ ꓥ ꓟꓲ ꓣꓳ ꓚꓲ ꓛꓬ ꓔꓯ ꓚꓱꓹ ꓠꓹ ꓟ ꓠꓲꓹ ꓠꓵ ꓠꓹ ꓟ ꓫꓬꓹ ꓦꓵ ꓠꓹ ꓟ ꓪꓴ-ꓢ ꓡꓰ ꓝꓲ ꓓꓳ ꓬꓲ ꓝꓲ ꓘꓶꓽ ꓥ ꓪ꓿ ꓮ ꓟꓶ ꓬꓲ ꓟꓶ ꓕꓲ ꓟ ꓗꓪ ꓐꓯ ꓠꓬ ꓬꓲ ꓟꓶ ꓖꓶ ꓟ ꓥ ꓥ ꓮ ꓟꓯꓹ ꓙꓳ ꓖꓳ ꓡꓱ ꓥ ꓟꓲ ꓐꓯ ꓠꓲꓹ ꓫꓵ ꓟ ꓬꓲ ꓓꓴ ꓕꓲ ꓟ ꓠꓬ ꓗꓴꓸ ꓙꓲ ꓓꓰ ꓖꓶ ꓔ ꓣꓳ ꓔꓯ ꓩꓲ-ꓡꓲ-ꓢ ꓟ ꓥ ꓩꓲ-ꓡꓲ-ꓢ ꓥꓪ ꓔꓯ ꓦꓬꓼ ꓕꓳ ꓘꓳꓻ ꓟ ꓥ ꓬꓲ ꓒꓴ ꓘꓳꓻ ꓦꓬꓼ ꓕꓳ ꓘꓳꓻ ꓠꓬ ꓛꓱ ꓧꓶ ꓛꓱ ꓡ ꓥꓳ ꓐꓯ ꓣꓳ ꓡꓰ ꓳ ꓡꓱ ꓢꓷꓸ ꓟ ꓑꓶꓸ ꓓꓴ ꓦꓬꓼ ꓕꓳ ꓘꓳꓻ ꓠꓬ ꓣꓳ ꓣ ꓟꓳ ꓠ ꓔ ꓚꓲ ꓛꓬ ꓔꓯ ꓟꓽ ꓠ ꓡꓰ ꓝꓲ ꓠꓹ ꓟ ꓐꓱ ꓥ ꓠꓬ ꓟꓲ ꓦꓲ ꓙꓲ ꓔꓬ ꓟ ꓥ ꓟꓲ ꓦꓲ ꓒꓲꓽ ꓟ ꓠꓳ ꓫꓵ ꓞꓳ ꓙ ꓖꓶ ꓔꓬ ꓔꓬ ꓟꓶ ꓦ ꓒ ꓟ ꓠꓳ ꓫꓵ ꓖꓶ ꓞꓳ ꓖꓶ ꓔꓬ ꓮ ꓡꓲ ꓗꓷ ꓡꓰ ꓐꓯ ꓟ ꓣꓳ ꓚꓲ ꓛꓬ ꓔꓯ ꓢꓷꓸ ꓢꓲ ꓠꓬꓲ ꓣꓳ ꓚꓲ ꓛꓬ ꓫꓬꓹ ꓦꓲ ꓗꓴꓸ ꓠꓹ ꓟ ꓐꓱ ꓝꓮꓲ ꓩꓲ-ꓡꓲ-ꓢ ꓕꓱ ꓕꓲ ꓟ ꓟ ꓐꓯ ꓛꓲ ꓡ ꓔ ꓮ ꓟꓬ ꓫꓵ ꓐꓯ ꓓꓳ ꓙꓳ ꓓꓰ ꓗꓪ ꓓꓴꓽ ꓙ ꓛꓲ ꓡ ꓟ ꓡꓰ ꓐꓯ ꓕꓽ ꓡꓰ ꓟ ꓥ ꓣꓳ ꓦꓲ ꓟꓶ ꓗꓪ ꓟ ꓖꓶ ꓩꓲ-ꓡꓲ-ꓢ ꓕꓲ ꓟ ꓥ ꓪ ꓟ ꓥ꓿ ꓦꓲ ꓟꓶ ꓟꓽ ꓗꓪ ꓐꓯ ꓓꓯ ꓥꓳ ꓐꓯ ꓠꓬ ꓮꓽ ꓢꓳ ꓐꓯ ꓗꓷ ꓥꓳ ꓟ ꓥ꓿ ꓜꓽ ꓟꓽ ꓜꓽ ꓟ ꓬꓲ ꓘꓳ ꓡꓳ ꓟ ꓟꓲ ꓙꓲ ꓒ ꓪꓴꓸ ꓠꓲ ꓝꓲ ꓘꓶꓸ ꓖꓳ ꓐꓯ ꓠꓲ ꓟꓽ ꓜꓽ ꓡ꓿ ꓮꓽ ꓘꓶꓸ ꓘꓶꓸ ꓖꓳ ꓫꓵꓽ ꓠꓬꓲ ꓦꓬꓼ ꓮ ꓒꓴ ꓔꓯ ꓠꓽ ꓮ ꓓꓶ ꓔꓯ ꓠꓽ ꓥ ꓠꓬ ꓮꓽ ꓘꓶꓸ ꓘꓶꓸ ꓖꓳ ꓟꓲ ꓙꓲ ꓒ ꓟꓲ ꓡꓳꓸ ꓒ ꓶ ꓝꓲ ꓩꓴ ꓪꓴꓸ ꓡꓰ ꓖꓶ ꓬꓲ ꓟꓽ ꓜꓽ ꓡ꓿ ꓕꓱ ꓡꓱ ꓐꓯ ꓠ ꓗꓷ ꓡꓰ ꓫꓵꓽ ꓞꓳ ꓤ ꓕꓲ ꓟ ꓔꓯ ꓠꓬ ꓪꓴ-ꓢ ꓠꓲ ꓣꓳ ꓗꓴ ꓕꓲ ꓗꓪ ꓝꓲ ꓔ ꓟ ꓕꓱ ꓕꓲ ꓟ ꓟ ꓦꓲ ꓟꓶ ꓟꓽ ꓗꓴ ꓫꓵꓽ loss of appetite ꓐꓯ ꓓꓴ ꓕꓲ ꓟ ꓟ ꓠꓬ ꓮꓽ ꓘꓶꓸ ꓙꓲ ꓣꓳ ꓓꓳ ꓙꓳ ꓫꓵꓽ ꓕꓱ ꓕꓲ ꓟ ꓟ ꓟꓽ ꓙꓳ ꓡ ꓕꓽ ꓠꓽ ꓜꓽ ꓠꓽ ꓮ ꓠꓬ ꓢꓯꓼ ꓕꓵꓼ ꓢꓲ ꓜꓽ ꓠꓬꓲ ꓖꓶ ꓣꓳ ꓗꓴ ꓕꓲ ꓗꓪ ꓙꓲ ꓖꓴ ꓟꓽ ꓙꓳ꓿ ꓢꓯꓼ ꓕꓵꓼ ꓢꓲ ꓥ ꓠꓬ ꓙꓳ ꓢꓲ ꓜꓽ ꓠꓬꓲ ꓫꓵꓽ ꓟ ꓥ꓿ ꓖꓳ ꓡꓱ ꓥ ꓟꓲ ꓪꓴ-ꓢ ꓡꓰ ꓦꓲ ꓟꓶ ꓗꓴˍ ꓟ ꓕꓱ ꓡꓱ ꓗꓴ ꓓꓵꓽ ꓖꓶ ꓔ ꓟ ꓑꓶꓸ ꓓꓴ ꓣꓳ ꓠꓬ ꓜꓽ ꓜꓽ ꓙꓲ ꓔ ꓔ ꓟꓲ ꓟꓽ ꓛ ꓡꓰ ꓕꓱ ꓡꓱ ꓫꓵꓽ ꓐꓯ ꓖꓴ ꓟꓽ ꓓ ꓙꓳˍ ꓥꓳ ꓠꓴ ꓪꓽ ꓖꓼ ꓙꓵ ꓢꓷꓸˍ ꓥꓳ ꓕꓱ ꓟ ꓠꓬ ꓔꓳꓹ ꓜꓳꓽ ꓝꓳˍ ꓟ ꓠꓴ ꓐꓰ ꓥꓪ ꓗꓴꓸ ꓙꓲ ꓗꓪ ꓕꓲ ꓡꓰ ꓠꓬꓲˍ ꓟ ꓓꓰꓽ ꓥ ꓪ꓿ ꓝꓮꓲ ꓮ ꓟꓶ ꓕꓲ ꓫꓵꓽ ꓠꓬ ꓢꓲꓼ ꓗꓴˍ ꓟ ꓬꓲꓻ ꓙꓬ ꓖꓳ ꓓꓱ ꓗꓪ ꓮ ꓠꓬꓲ ꓗꓷ ꓛꓲ ꓜꓴꓽ ꓜꓰˍ ꓐꓯˍ ꓟ ꓔꓯ ꓣꓳ ꓢꓷꓸˍ ꓟ ꓑꓶꓸ ꓓꓴ ꓕꓱ ꓗꓪ ꓣꓳ ꓠꓬ ꓝꓳˍ ꓟ ꓑꓶꓸ ꓓꓴ ꓟ ꓥ꓿ ꓬꓲꓻ ꓙꓬ ꓥ ꓟꓲ ꓓꓳ ꓖꓴ ꓟꓽ ꓓ ꓣꓳ ꓕꓱ ꓡꓱ ꓙꓽ ꓖꓶ ꓗꓪ ꓢꓲꓼ ꓡ ꓟ ꓑꓶꓸ ꓓꓴ ꓕꓱ ꓡꓱ ꓟꓽ ꓢꓲꓼ ꓡ ꓥꓳ ꓐꓯ ꓠꓬ ꓖꓳ ꓓꓱ ꓕꓱ ꓟ ꓠꓬ ꓬꓲ ꓟꓲꓽ ꓙꓲ ꓟꓽ ꓠꓳ꓾ ꓟꓬ ꓢꓶꓽ ꓥ ꓟꓲ ꓛꓳꓽ ꓟꓽ ꓠ꓾ ꓠꓸ ꓑꓳ ꓥ ꓟꓲ ꓟꓽ ꓑ ꓙꓽ ꓡ꓿ ꓮꓸ ꓫꓵ ꓑꓶꓸ ꓓꓴ ꓐꓯ ꓔ ꓖꓳ ꓓꓱ ꓕꓱ ꓕꓲ ꓟ ꓟ ꓗꓪ ꓬꓲꓻ ꓙꓬ ꓡꓰ ꓚꓳ ꓔꓬ ꓢꓲ ꓢꓲꓽ ꓔꓯ ꓥ ꓟꓲ ꓬꓲꓻ ꓙꓬ ꓡꓰ ꓚꓳ ꓔꓬ ꓢꓲꓽ ꓟꓽ ꓚꓳ ꓡꓰ ꓥꓳ ꓐꓯ ꓠꓬ ꓮꓽ ꓘꓶꓽ ꓙꓲ ꓐꓯ ꓟ ꓟꓲ ꓪ ꓟꓽ ꓓ ꓟ ꓥ꓿ ꓖꓳ ꓓꓱ ꓗꓪ ꓟꓲꓽ ꓫꓬ ꓟ ꓮꓽ ꓙꓵ ꓕꓲ ꓙꓳ ꓕꓱ ꓡꓱ ꓓꓴꓽ ꓠꓽ ꓬꓰ ꓫꓵ ꓬꓲ ꓙꓬ ꓕꓱ ꓟ ꓟꓽ ꓙꓳ ꓟ ꓠꓬ꓿ ꓖꓳ ꓕꓯ ꓣꓳ ꓔꓯ ꓢꓲꓼ ꓗꓴˍ ꓟ ꓕꓱ ꓟ ꓠꓬ ꓪꓴ-ꓢ ꓡꓰ ꓖꓶ ꓔ ꓟ ꓚꓲ ꓛꓬ ꓔꓯ ꓠꓲꓹ ꓠꓵ ꓗꓴꓸ ꓠꓹ ꓟ ꓐꓱ ꓶ ꓙꓵꓽ ꓗ ꓟꓽ ꓥ꓾ ꓙꓵꓽ ꓗ ꓐꓯ ꓟꓽ ꓛꓳ ꓡ ꓐꓯ ꓪꓴ-ꓢ ꓢꓷꓸ ꓟ ꓐꓳ ꓓꓳ ꓣꓳ ꓔꓯ ꓕꓱ ꓡꓱ ꓝꓲ ꓔ ꓟ ꓝꓲ ꓘꓶꓽ ꓥ ꓪ꓿ ꓮ ꓟꓶ ꓬꓲ ꓟꓶ ꓕꓳ ꓗꓴˍ ꓟ ꓦꓴ ꓥ꓾ ꓬꓲ ꓟꓶ ꓕꓳ ꓗꓴˍ ꓓꓴ ꓕꓱ ꓟ ꓖꓶ ꓠꓲ ꓕꓲ ꓠꓬꓲ ꓗꓪ ꓮ ꓠꓬꓲ ꓙꓵꓹ ꓬꓲ ꓟꓶ ꓠꓽ ꓔ ꓪꓴꓸ ꓡꓯꓼ ꓕꓲ ꓙꓳ ꓫꓵ ꓥ꓿ ꓣꓳ 10 ꓙꓵꓹ ꓞꓳ ꓤ ꓕꓲ ꓣꓳ ꓠꓬ ꓢꓷꓸ ꓠꓲ ꓙꓳ ꓢꓴ ꓐꓴ ꓐꓯ ꓕꓯ 6 ꓙꓵꓹ ꓐꓰ 8 ꓙꓵꓹ ꓥ ꓠꓬ 10 ꓙꓵꓹ ꓕꓲ ꓢꓲ ꓗꓪ ꓖꓶ ꓕꓯ ꓟꓶ ꓐꓯ꓿ ꓬꓲ ꓟꓶ ꓟ ꓡꓳꓼ ꓡꓰ ꓥ ꓟꓲ ꓣꓳ ꓗꓴ ꓓꓵ ꓪꓴꓽ ꓧꓶ ꓢꓲ ꓮ ꓦ ꓔ ꓕꓱ ꓡꓱ ꓕꓲ ꓑꓹ ꓟꓲ ꓟꓽ ꓙꓲ ꓕꓱ ꓡꓱ ꓦ ꓔꓬ ꓠꓬ ꓗꓴ ꓓꓵ ꓠꓬ ꓢꓯꓼ ꓪ ꓥꓳ꓾ ꓢꓯꓼ ꓡ ꓡ ꓥꓳ ꓥ꓿ ꓖꓳ ꓡꓱ ꓥ ꓟꓲ ꓪꓴꓸ ꓠꓶ ꓕꓲ ꓟ ꓠꓬ ꓣꓳ ꓕꓱ ꓡꓱ ꓧꓪꓸ ꓛꓲ ꓔꓯ ꓔ ꓒꓳꓹ ꓠꓬ conscious mind ꓕꓲ ꓟ ꓙꓳ ꓓꓵꓽ ꓙ ꓗꓴˍ ꓟ ꓕꓲ ꓗꓪ ꓕꓱ ꓡꓱ ꓠꓬ ꓢꓲ ꓗꓳ ꓫꓵꓽ ꓓꓵꓽ ꓙ ꓠꓬꓲ ꓫꓵꓽ ꓓꓵꓽ ꓙ ꓤ ꓠꓱ ꓐꓱ ꓶ ꓓꓵꓽ ꓙ ꓦ ꓟ ꓤ ꓠꓱ ꓦꓵꓻ ꓡꓰ ꓟꓽ ꓦꓵꓻ ꓡ ꓡꓰ ꓓꓵꓽ ꓙ ꓠꓬꓲ ꓫꓵꓽ ꓟꓽ ꓥ꓿ ꓠꓲꓹ ꓟ ꓫꓸ ꓠꓬꓲ ꓫꓵꓽ ꓮ ꓐꓳ ꓤ ꓠꓱ ꓐꓱ ꓶ ꓮ ꓡꓲ ꓬꓲ ꓢ ꓔꓲ ꓔꓳ ꓫꓵꓽ ꓠꓲ ꓦꓬꓼ ꓡꓰ ꓥ ꓢꓲ ꓪꓴꓸ ꓡꓰ ꓮꓽ ꓘꓶꓸ ꓓꓵꓽ ꓙ ꓓꓴ ꓙꓳ ꓫꓵꓽ ꓟꓽ ꓥ꓿ ꓖꓳ ꓕꓽ ꓕꓱ ꓡꓱ ꓗꓷ ꓡꓰ ꓟ ꓑꓶꓸ ꓓꓴ ꓢꓲ ꓠꓲ ꓧꓪꓸ ꓛꓲ ꓔꓯ ꓔ ꓠꓯ ꓪꓴꓸ ꓠꓶ ꓠꓬ ꓪꓴꓽ ꓧꓶ ꓦ ꓟꓽ ꓙ꓿ ꓥꓪ ꓑꓶꓸ ꓓꓴ ꓬꓲ ꓟꓶ ꓕꓳ ꓗꓴˍ ꓟ ꓕꓱ ꓟ ꓪꓴ-ꓢ ꓡꓰ ꓖꓶ ꓦ ꓣꓳ ꓪꓴꓸ ꓠꓶ ꓔꓯ ꓢꓰꓻ ꓡ ꓝꓲ ꓠꓹ ꓟ ꓐꓱ ꓶ 10 ꓙꓵꓹ ꓕꓲ ꓢꓲ ꓗꓪ ꓬꓲ ꓟꓶ ꓗꓷ ꓐꓯ ꓕꓲ ꓧꓶ ꓪꓴꓸ ꓠꓶ ꓟ ꓕꓲ ꓧꓶ ꓡꓰ ꓟꓶ ꓬꓰ ꓫꓵꓽ꓿ ꓮꓽ ꓞꓳ ꓠꓬ ꓪꓴꓽ ꓧꓶ ꓦ ꓔꓬ ꓦ ꓔꓬ ꓥ ꓟꓲ ꓦ ꓠꓬꓲ ꓜꓲ ꓕꓯ ꓬꓲ ꓟꓶ ꓡꓰ ꓥ ꓣꓳ ꓖꓶ ꓢꓷꓸ ꓥꓳ ꓟꓲ ꓫꓵ ꓢꓲ ꓠꓬ ꓮꓽ ꓘꓶꓸ ꓪꓴꓽ ꓧꓶ ꓕꓽ ꓕꓲ ꓑꓹ ꓪꓴꓽ ꓧꓶ ꓦ ꓬꓰ ꓐꓯ ꓞꓳ ꓤ ꓥꓪ ꓖꓶ ꓟꓶ ꓬꓰ ꓥꓳ ꓥ꓿ ꓖꓳ ꓟ ꓡꓰ ꓐꓰ ꓪꓴꓸ ꓠꓶ ꓥ ꓟꓲ ꓟꓶ ꓡꓰ ꓕꓽ ꓠꓬ ꓬꓲ ꓟꓲ ꓟꓽ ꓬꓲ ꓡꓺꓳ꓿ ꓥꓪ ꓑꓶꓸ ꓓꓴ ꓪꓴ-ꓢ ꓡꓰ 10 ꓙꓵꓹ ꓛꓲ ꓬꓲ ꓟꓶ ꓠꓹ ꓟ ꓞꓳ ꓔꓯ ꓚꓰꓼ ꓔ ꓕꓽ ꓖꓳ ꓟ ꓕꓯ ꓢꓲ ꓗꓪ ꓖꓶ ꓬꓲ ꓟꓶ ꓟꓽ ꓠꓸ ꓡꓰ ꓗꓹ ꓪꓴꓸ ꓕꓯ ꓢꓲ ꓟꓶ ꓗꓹ ꓐꓯ ꓪꓴꓸ ꓓꓵ ꓠ ꓡ ꓐꓯ ꓦ ꓑ ꓟꓳꓼ ꓡꓳ 10 ꓙꓵꓹ ꓟꓶ ꓗꓹ ꓐꓯ ꓟꓶ ꓘꓹ ꓟꓶ ꓓꓴ ꓟꓽ ꓙꓳ ꓣꓳ ꓟ ꓔꓯ ꓖꓳ ꓣꓳ finished꓿ ꓮ ꓗꓹ ꓣꓳ ꓫꓵ ꓪꓴꓸ ꓑꓶꓸ ꓓꓴ ꓬꓲ ꓟꓶ ꓓꓴ ꓕꓱ ꓟ ꓥ ꓟꓲ ꓬꓲ ꓙꓵꓻ ꓔꓯ ꓗꓹ ꓬꓲ ꓟꓶ ꓪ ꓝꓲ ꓠꓽ ꓓ ꓖꓳ ꓓꓱ ꓖꓳ ꓓꓱ ꓢꓯꓼ ꓙꓳ ꓜ ꓜ ꓢꓲ ꓠꓲ ꓬꓲ ꓙꓬ ꓓꓴ ꓢꓲ ꓖꓳ ꓓꓱ function ꓬꓲ ꓔꓬ ꓟ ꓡꓰ ꓐꓰ ꓪꓴꓸ ꓠꓶ brain function ꓕꓱ ꓟ ꓥ ꓟꓲ ꓮꓽ ꓙꓵ ꓐꓲ ꓜꓲ ꓝꓲ ꓕꓱ ꓡꓱ ꓬꓲ ꓟꓲ ꓬꓰ ꓕꓱ ꓡꓱ ꓗꓷ ꓡꓰ ꓥꓳ꓿ ꓖꓳ ꓕꓯ ꓮ ꓟꓶ ꓣꓳ ꓕꓲ ꓧꓪꓸ ꓧꓪ ꓟ ꓥ ꓕꓲ ꓫꓵꓽ ꓫꓵꓽ ꓬꓲ ꓥꓳ ꓬꓰ ꓕꓯ ꓙꓳ ꓗꓴ ꓟ ꓕꓲ ꓟ ꓥ ꓠꓬ ꓕꓱ ꓡꓱ ꓗꓷ ꓡ ꓥ ꓐꓰ ꓙꓳ ꓗꓴ ꓓꓴ ꓕꓲ ꓟ ꓖꓶ ꓪꓴ-ꓢ ꓠꓲ ꓖꓶ ꓦꓳ ꓫꓵꓽ ꓕꓱ ꓕꓲ ꓟ ꓟ ꓪꓴ-ꓢ ꓠꓲ ꓟꓽ ꓖꓶ ꓦ ꓐꓯ ꓮ ꓡꓲ ꓬꓰ ꓣꓳ ꓜꓲ ꓓꓴ ꓟ ꓮ ꓡꓲ ꓔꓳ ꓫꓵꓽ ꓗꓪ ꓡꓰ ꓖꓲ ꓗ ꓖꓲ ꓦ ꓦ ꓖꓲ ꓗ ꓖꓲ ꓥ ꓙꓳ ꓡꓰ ꓙꓳ ꓟꓽ ꓗꓴ ꓕꓱ ꓡꓱ ꓬꓲ ꓥꓳ ꓐꓯ ꓟꓽ ꓓꓻ ꓫꓵꓽ ꓙꓳ ꓗꓴ ꓓꓴ ꓕꓲ ꓟ ꓥ ꓟꓲ ꓕꓲ ꓪꓽ ꓧꓪ ꓠꓬ ꓕꓱ ꓡꓱ ꓗꓷ ꓡ ꓥ ꓖꓳ ꓡꓱ ꓗꓷ ꓥ ꓐꓯ ꓙꓳ ꓗꓴ ꓓꓴ ꓕꓲ ꓟ ꓪꓴ-ꓢ ꓡꓰ ꓚꓰꓼ ꓔ꓿ ꓖꓳ ꓡꓱ ꓥ ꓟꓲ ꓙꓳ ꓟꓬꓽ ꓡꓰ ꓟ ꓑꓶꓸ ꓓꓴ ꓪꓴ-ꓢ ꓔꓯ ꓟꓲ ꓣꓳ ꓫꓵꓽ ꓟꓽ ꓥ ꓟꓽ ꓥ꓿ ꓮ ꓟ ꓥ ꓟꓲ ꓡꓲ-ꓟꓲ-ꓕꓰ-ꓫꓲ ꓕꓲ ꓟ ꓙꓳ ꓬꓲ ꓪꓴꓸ ꓠꓬ ꓣꓳ ꓙꓳ ꓗꓴ ꓟ ꓕꓲ ꓟ ꓪꓴꓸ ꓠꓶ ꓗꓪ ꓙꓳ ꓡ ꓗꓸ ꓠꓯ ꓠꓬ ꓕꓲ ꓟ ꓗꓪ ꓐꓰ ꓮ ꓡꓲ ꓐꓰ ꓡꓲ ꓙꓰ ꓠ ꓗꓹ ꓟ ꓥ꓿ ꓢꓳ-ꓡꓱ-ꓫꓲ ꓠꓬ ꓡꓰ ꓥ ꓡ ꓢꓴ ꓔꓯ ꓣꓱꓽ ꓬꓯꓼ ꓥ ꓠꓬ ꓥꓪ ꓚꓲ ꓛꓬ ꓡꓰ ꓒꓶꓻ ꓗꓷ ꓓꓻ ꓥꓪ ꓔꓯ ꓕꓱ ꓡꓱ ꓐꓯˍ ꓟ ꓣꓳ ꓓꓴꓽ ꓙꓽ ꓚꓱꓹ ꓕꓱ ꓡꓱ ꓓꓳ ꓡ꓿ ꓙꓴ ꓗꓴˍ ꓟ ꓗꓪ ꓐꓰ ꓬꓰ ꓠꓹ ꓟ ꓕꓱ ꓡꓱ ꓢꓷ ꓬꓰ ꓗꓷ ꓐꓰ ꓬꓰ ꓗꓷ ꓟ ꓗꓪ ꓐꓰ ꓠꓬ ꓪꓴ-ꓢ ꓔꓯ ꓙꓵꓻ ꓠ ꓗꓹ ꓣꓳ ꓦ ꓡꓱ ꓢꓴ ꓠꓽ ꓠꓲ ꓕꓱ ꓡꓱ ꓢꓲ-ꓔꓯ ꓐꓯ ꓢꓲ-ꓔꓯ ꓟ ꓥ ꓕꓱ ꓡꓱ ꓖꓰ ꓠ ꓔ ꓪ ꓫꓵ ꓥ ꓪ꓿ ꓪꓴꓸ ꓔ ꓙꓽ ꓫꓸ ꓗꓴˍ ꓟ ꓙꓴ ꓗꓴˍ ꓟ ꓕꓱ ꓟ ꓥ ꓟꓲ ꓚꓵ ꓚꓵ ꓐꓯ ꓠꓬ ꓕꓲ ꓫꓵꓽ ꓕꓲ ꓥ ꓟ ꓥ꓿ ꓫꓸ ꓔꓳ ꓗꓴˍ ꓟ ꓖꓶ ꓕꓲ ꓟ ꓥ ꓕꓲ ꓟ ꓗꓹ ꓘꓶ ꓒꓵꓽ ꓕꓲ ꓟ ꓥ ꓪ ꓫꓵ ꓥ ꓠꓬ ꓕꓱ ꓡꓱ ꓥꓪ ꓠꓲ ꓕꓱ ꓡꓱ ꓐꓯ ꓐꓯ ꓬꓲ ꓔꓯ ꓫꓸ ꓔꓳ ꓡꓰ ꓥꓳ꓾ ꓬꓲ ꓫꓸ ꓔꓳ ꓡꓰ ꓥꓳ꓾ ꓕꓱ ꓡꓱ ꓓꓵꓽ ꓙꓽ ꓗꓴˍ ꓟ ꓢꓲ ꓠꓲꓹ ꓕꓲ ꓟ ꓟ ꓙꓱꓽ ꓙꓽ ꓠꓯꓸ ꓗꓪ ꓟ ꓙꓳ ꓫꓵ ꓪꓴ-ꓢ ꓠꓲ ꓣꓳ ꓔꓯ specially for human beings ꓞꓳ ꓤ ꓪꓴ ꓔꓯ ꓖꓶ ꓓꓳ ꓫꓵ ꓕꓲ ꓟ ꓟ ꓘꓶ ꓒꓵꓽˍ ꓟ ꓥ꓿ ꓪꓴꓸ ꓔ ꓕꓱ ꓡꓱ ꓫꓵꓽ ꓟ ꓖꓶ ꓠꓲ ꓣꓳ ꓟ ꓙꓳ ꓠꓽ ꓣꓳ ꓠꓯꓸ ꓗꓪ ꓟ ꓐꓲ ꓜꓲˍ ꓟ ꓘꓶ ꓙꓳ ꓫꓸ ꓔꓳ ꓗꓴˍ ꓟ ꓡꓰ ꓥꓪ ꓞꓲ ꓢꓲ ꓣꓳ ꓠꓲꓹ ꓪꓴꓽ ꓗꓴˍ ꓟ ꓖꓶ ꓙꓳ ꓢꓲ ꓠꓽ ꓔ ꓟ ꓥ꓿ ꓮꓸ ꓫꓵ ꓑꓳꓸ ꓓꓴ ꓣꓳ ꓓꓻ ꓠꓲ ꓥ ꓐꓯ ꓓꓽ ꓟ ꓥ꓿ ꓟꓲ ꓠꓯ ꓞꓳ ꓤ ꓡꓰ ꓐꓯ ꓓꓽ ꓮꓽ ꓘꓶꓸ ꓠꓲꓹ ꓪꓴꓽ ꓫꓵ ꓕꓲ ꓣꓳ ꓠꓬꓲ ꓥꓳ ꓐꓯ ꓠꓬ ꓕꓲ ꓘꓶꓽ ꓠꓬ ꓬꓲ ꓠꓬ ꓮꓽ ꓘꓶꓸ ꓓꓻ ꓒ ꓕꓲ ꓣꓳ ꓥꓳ ꓐꓯ ꓫꓵ꓿ ꓮ ꓡꓲ ꓖꓶ ꓟ ꓥ ꓐꓯ ꓠꓬ ꓬꓲ ꓗꓸ ꓠꓯꓸ ꓢꓲ ꓗꓪ ꓠꓬ ꓮꓽ ꓘꓶꓸ ꓪꓽ ꓠꓬꓲ ꓫꓵ ꓓꓻ ꓒ ꓕꓲ ꓣꓳ ꓠꓬ ꓥ ꓕꓱ ꓡꓱ ꓐꓯ ꓫꓵ꓿ That's true ꓟ ꓥ ꓟ ꓘꓶꓸ ꓚ ꓣꓳ ꓗꓷ ꓠꓯꓸ ꓢ ꓡꓰ ꓟ ꓠꓬ ꓪꓴ-ꓢ ꓔꓬ ꓫꓵ ꓪꓴ-ꓢ ꓖꓳ ꓑꓶꓸ ꓓꓴ ꓠꓬꓲ ꓠꓲꓹ ꓪꓴꓽ ꓐ ꓡ ꓥ꓿ ꓖꓳ ꓓꓻ ꓮ ꓟꓶ ꓣꓳ ꓓꓵꓽ ꓙ ꓠꓬꓲ ꓕꓽ ꓟ ꓥ꓿ ꓕꓲ ꓡꓱ ꓫꓵꓽ ꓪꓴ-ꓢ ꓡꓰ ꓣꓳ ꓖꓳ ꓓꓱ ꓠꓯꓸ ꓗꓪ ꓝꓲ ꓔ ꓟ ꓠꓲꓹ ꓟ ꓔꓶ ꓠꓹ ꓟ ꓣꓳ ꓢꓯꓼ ꓕꓵꓼ ꓟ ꓛꓬ ꓖꓳ ꓡꓱ ꓥ ꓟꓲ ꓣꓳ ꓖꓳ ꓓꓱ ꓗꓪ ꓪꓴ-ꓢ ꓡꓰ ꓩꓯ-ꓢꓲ-ꓡꓲ-ꓕꓰ ꓬꓲ ꓔ ꓟ ꓠꓬ ꓟꓳꓻ ꓟ ꓗꓪ ꓠ ꓡ ꓠ ꓔ ꓟ ꓕꓽ ꓬꓰ ꓟꓽ ꓙꓲ ꓫꓵ ꓬꓲ ꓓꓳ ꓙꓳ ꓟ ꓥ ꓠꓬ ꓙꓲ ꓣꓳ ꓓꓳ ꓙꓳ ꓟ ꓡ ꓔꓬ ꓟ ꓔꓯ ꓠꓸ ꓑꓳ ꓡꓰ ꓑ ꓙꓽ ꓕꓯ ꓠꓴ ꓤ ꓟꓳ ꓟ ꓥ꓿ ꓠꓸ ꓘꓴ ꓡꓰ ꓢꓳꓽ ꓠꓬꓲ ꓟ ꓗꓪ ꓐꓰ ꓞꓱꓽ ꓠꓴ ꓠꓬꓲ ꓟ ꓗꓪ ꓐꓰ ꓟꓽ ꓙꓲ ꓟ ꓔꓯ ꓠꓴ ꓤ ꓟꓳ ꓮꓽ ꓙꓵ ꓟ ꓠꓬ ꓩꓯ-ꓢꓲ-ꓡꓲ-ꓕꓰ ꓬꓲ ꓔ ꓥ ꓟꓲ ꓖꓳ ꓟ ꓔꓯ ꓣꓳ ꓟꓽ ꓛꓳ ꓥ ꓠꓬ ꓖꓳ ꓟ ꓔꓯ ꓣꓳ ꓐꓬ ꓡꓰ ꓝꓲˍ ꓟ ꓟ ꓥ꓿ ꓕꓲ ꓫꓵꓽ ꓕꓲ ꓫꓵꓽ ꓮ ꓟꓶ ꓔꓯ ꓥꓳ ꓕꓲ ꓟ ꓐꓯ ꓠꓲꓹ ꓫꓵ ꓠꓬ ꓙꓲ ꓒꓶꓽ ꓓꓳˍ ꓟ ꓢꓲꓽ ꓫꓬ ꓕꓳ ꓗꓪ ꓙꓲ ꓒꓶꓽ ꓕꓽ ꓓꓳ ꓐꓰ ꓟꓽ ꓐꓯ ꓔ ꓙꓲ ꓒꓶꓽ ꓕꓽ ꓬꓲꓼ ꓐꓯ ꓔ ꓥ꓿ ꓖꓳ ꓟ ꓑꓶꓸ ꓓꓴ ꓮ ꓔꓲ ꓔꓬ ꓓꓳ ꓕꓽ ꓟꓽ ꓛꓵ ꓔꓯ ꓔꓯ ꓕꓲ ꓙꓳ ꓟ ꓟ ꓥ ꓢꓲ ꓡꓯ ꓘꓳ ꓓꓴ ꓟꓽ ꓬꓰ ꓕꓽ ꓙꓲ ꓒꓶꓽ ꓓꓳ ꓟ ꓗꓪ ꓐꓰ ꓢꓲ ꓡꓯ ꓘꓳ ꓟ ꓢꓲ ꓝꓴꓲ ꓥ ꓕꓱ ꓡꓱ ꓐꓯ ꓢꓴ ꓖꓶ ꓙꓳ ꓫꓵ꓿ ꓮꓽ ꓚꓵ ꓑꓲ ꓬꓲ ꓜꓲꓽ ꓐꓰ ꓓꓵꓽ ꓙ ꓠꓬꓲ ꓪꓴ-ꓢ ꓡꓰ ꓠꓴ ꓗꓳꓸ ꓓꓵꓽ ꓗꓪ ꓡꓰ ꓚꓰꓼ ꓔ ꓟ ꓥ꓿ ꓠꓴ ꓗꓳꓸ ꓓꓵꓽ ꓗꓪ ꓚꓰꓼ ꓔ ꓟ ꓕꓲ ꓫꓵꓽ ꓕꓲ ꓫꓵꓽ ꓕꓲ ꓫꓵꓽ ꓟ ꓔꓯ ꓠꓴ ꓓꓵꓽ ꓙ ꓠꓬꓲ ꓠꓴ ꓙꓲ ꓒꓶꓽ ꓟ ꓓꓳ ꓬꓲꓼ ꓡꓯꓹ ꓕꓽ ꓡꓰ ꓔ ꓠꓴ ꓞꓱꓽ ꓠꓱ ꓗꓪ ꓟꓽ ꓗꓪ ꓬꓲ ꓐꓵ ꓞꓱꓽ ꓠꓱ ꓟꓽ ꓗꓪ ꓡꓰ ꓗꓪ ꓡꓰ ꓓꓳꓽ ꓓꓳ ꓥꓳ꓿ ꓮꓸ ꓫꓵ ꓓꓽ ꓢꓲ ꓗꓪ ꓡꓰ ꓪꓴꓸ ꓖꓳ ꓡꓳ ꓖꓳ ꓢꓲ ꓟ ꓥ ꓮ ꓔ ꓔꓬ ꓥꓳ꓿ ꓖꓳ ꓓꓱ ꓗꓪ ꓦꓯꓼ ꓕꓳ ꓘꓳ ꓓꓰ ꓫꓵ ꓣꓱꓽ ꓘꓳ ꓓꓰ ꓫꓵ ꓦꓯꓼ ꓑꓶ ꓠꓲ ꓘꓳ ꓡꓰ ꓟꓽ ꓚ ꓠꓹ ꓐꓯ ꓬꓲ ꓪꓽ ꓠꓲ ꓐꓯ ꓔ꓿ ꓮ ꓠꓽ ꓠꓲ ꓟꓷꓽ ꓠꓷꓹ ꓡꓶꓽ ꓠꓬꓲ ꓫꓵ ꓚ ꓠꓹ ꓣꓳ ꓙꓲ ꓒꓶꓽ ꓬꓰ ꓔ꓿ ꓕꓲ ꓡꓰ ꓗꓳ ꓛꓲ ꓗꓷ ꓡꓰ ꓫꓵ ꓕꓲ ꓟ ꓠꓬ ꓖꓳ ꓕꓽ ꓠꓸ ꓑꓳ ꓥ ꓟꓲ ꓑ ꓙꓽ ꓟꓽ ꓗꓴꓸ ꓟꓽ ꓥ꓿ ꓮ ꓟꓶ ꓙꓲ ꓒꓶꓽ ꓬꓲꓼ ꓢꓴ ꓠꓬ ꓡꓰ ꓔ ꓐꓯ ꓡ꓿ ꓙꓲ ꓒꓶꓽ ꓬꓲꓼ ꓢꓴ ꓠꓬ ꓫꓸ ꓔꓳ ꓫꓵꓽ ꓡꓰ ꓟꓽ ꓢꓷꓸ ꓟꓽ ꓥ꓿ ꓐꓯ ꓞꓲ ꓬꓲ ꓣꓱꓽ ꓡꓰ ꓟꓽ ꓢꓷꓸ꓾ ꓟꓽ ꓛꓲ ꓬꓲ ꓣꓱꓽ ꓡꓰ ꓟꓽ ꓢꓷꓸ ꓟꓽ ꓥ꓿ ꓪꓴꓸ ꓡꓰ ꓖꓰ ꓣꓳ ꓫꓵꓽ ꓮ ꓕꓲ ꓘꓶꓽ ꓟ ꓐꓯ ꓐꓯ ꓢꓴ ꓫꓸ ꓔꓳ ꓡ ꓐꓯ ꓓꓴ ꓟꓽ ꓙꓳ꓿ ꓮ ꓕꓲ ꓘꓶꓽ ꓟ ꓐꓯ ꓐꓯ ꓢꓴ ꓠꓲꓹ ꓟ ꓠꓯꓹ ꓡ ꓥꓳ ꓟꓽ ꓐꓯ ꓟ ꓖꓳ ꓟ ꓮꓽ ꓙꓵ ꓢꓯꓸ ꓕꓱ ꓟ ꓥꓪ ꓟ ꓟ ꓙꓵ ꓕꓱ ꓡꓱ ꓩꓴ ꓗꓷ ꓪ ꓡ ꓢꓲ ꓠꓲꓽ ꓟ ꓓꓰ ꓓꓳ ꓡꓳ ꓬꓰ ꓕꓱ ꓡꓱ ꓠꓲꓽ ꓟ ꓓꓰ ꓦꓲ ꓡ ꓘꓴ-ꓪꓷ ꓟ ꓥ ꓞꓳ ꓤ ꓮ ꓠꓬꓲ ꓟ ꓢꓲ ꓪꓯꓼ ꓔ ꓓꓴ ꓕꓲ ꓕꓲ ꓟ ꓟ ꓕꓱ ꓡꓱ ꓓꓳ ꓡꓳ ꓫꓵ꓿ ꓪꓴ-ꓢ ꓡꓰ ꓖꓶ ꓔ ꓟ ꓙꓲ ꓖꓪ ꓙꓲ ꓒꓶꓽ ꓟ ꓠꓲ ꓕꓱ ꓡꓱ ꓗ ꓞꓲ ꓖꓶ ꓟ ꓑꓶꓸ ꓓꓴ ꓟꓽ ꓥꓳ ꓫꓵ ꓡꓰ ꓕꓱ ꓓꓳ ꓡ ꓟ ꓥ ꓟꓽ ꓕꓱ ꓠꓽ ꓔꓳ ꓫꓵ ꓡꓰ ꓕꓱ ꓓꓳ ꓡ ꓕꓱ ꓡꓱ ꓗꓷ ꓡꓰ ꓫꓵ꓿ ꓔ ꓙꓲ ꓒꓶꓽ ꓓꓳ ꓓꓴ ꓕꓱ ꓟ ꓠꓬ ꓕꓱ ꓡꓱ ꓫꓵ ꓢꓯꓸ ꓝꓲ ꓘꓶꓽ ꓥꓪ ꓟ ꓟ ꓔꓯ ꓬꓲ ꓟꓲ ꓬꓲ ꓠꓽ ꓡꓰ ꓝꓲ ꓫꓵ꓿ ꓬꓲ ꓙꓰ ꓢꓲ ꓫꓵ ꓡꓰ ꓟꓽ ꓢꓷ ꓥ ꓦꓲ ꓟꓶ ꓫꓵ ꓡꓰ ꓟꓽ ꓢꓷ ꓬꓲ ꓤ ꓟꓽ ꓤ ꓡ ꓕꓲ ꓔ ꓕꓱ ꓡꓱ ꓗꓹ ꓟ ꓑꓶꓸ ꓓꓴ ꓣꓳ ꓟꓽ ꓢꓷꓸ ꓟꓽ ꓓꓵꓽ ꓙ ꓛꓲ ꓟ ꓑꓶꓸ ꓓꓴ ꓟꓽ ꓥ ꓗꓴꓸ ꓓꓵ ꓗꓪ ꓪꓴ-ꓢ ꓡꓰ ꓩꓯ-ꓢꓲ-ꓡꓲ-ꓕꓰ ꓬꓲ ꓔ ꓟ ꓔꓯ ꓣꓳ ꓟꓽ ꓒꓵꓽ ꓪ ꓡꓰ ꓟ ꓑꓶꓸ ꓓꓴ ꓪꓴ-ꓢ ꓙ ꓖꓴ ꓗꓪ ꓣꓳ ꓝꓮꓲ ꓕꓲ ꓝꓸ ꓟ ꓛꓳ ꓫꓵꓽ ꓟꓽ ꓠꓸ ꓫꓵꓽ ꓕꓱ ꓡꓱ ꓗꓷ ꓡꓰ ꓪꓴ-ꓢ ꓡꓰ ꓣꓳ ꓔꓯ ꓖꓶ ꓔ ꓟ ꓘꓶꓽ ꓫꓵꓽ ꓫꓵꓽ ꓕꓳ ꓶ ꓗꓪ ꓐꓳ ꓔ ꓟ ꓶꓼ ꓫꓵꓸ ꓥꓳ ꓕꓳ ꓶ ꓗꓪ ꓐꓳ ꓔ ꓥ ꓠꓬ ꓮ-ꓒꓲ-ꓢꓲ ꓝꓲ ꓓꓴ ꓐꓴ ꓙꓲ-ꓢꓴ ꓘꓴ ꓜꓲ ꓞꓳ ꓕꓳ ꓡꓯꓼ ꓫꓴ ꓐꓯ ꓟ ꓗꓪ ꓐꓳ ꓔ ꓟ ꓝꓲ ꓘꓶꓽ ꓔꓯ ꓣꓳ ꓛꓳ ꓟꓲ ꓛꓳ ꓟꓽ ꓠ ꓥ ꓟꓸ ꓟꓲ ꓟꓸ ꓟꓽ ꓠ ꓕꓱ ꓡꓱ ꓗꓷ ꓡꓰ ꓫꓵꓽ ꓥ ꓪ꓿ ꓖꓳ ꓕꓯ ꓣꓳ ꓕꓲ ꓧꓪꓹ ꓧꓪ ꓕꓲ ꓧꓪꓹ ꓣꓳ ꓠꓬꓲ ꓘꓳ ꓛꓲ ꓧꓶꓸ ꓙꓽ ꓡ ꓢꓲ COVID-19 ꓓꓳ ꓡ ꓕꓯ ꓣꓳ ꓓꓵꓽ ꓙ ꓠꓬꓲ ꓡꓰ ꓥ꓿ COVID-19 ꓟ ꓦꓬꓼ ꓠꓬꓲ ꓗꓪ ꓡꓰ ꓔ ꓣꓳ ꓚꓵ ꓚꓵ ꓐꓯ ꓠꓽ ꓘꓳ-ꓣꓴ-ꓕꓲ ꓐꓯ ꓓꓴ ꓕꓲ ꓘꓶꓽ ꓟ ꓠꓬ ꓢꓲꓽ ꓫꓬ ꓕꓳ ꓶ ꓗꓪ ꓟ ꓮꓲ-ꓓꓲ-ꓬ ꓕꓲ ꓟ ꓥ ꓪ ꓟ ꓥ꓿ ꓥꓪ ꓠꓴ ꓗꓪ ꓲ-ꓓꓲ-ꓬ ꓟꓴ ꓗꓪ ꓠꓽ ꓡꓰ ꓔ ꓐꓯ ꓔ ꓲ-ꓓꓲ-ꓬ ꓟꓴ ꓗꓪ ꓠꓬ ꓕꓱ ꓡꓱ ꓫꓵꓽ ꓠꓬꓲ ꓝꓲꓸ ꓡꓳ ꓬꓲ ꓕꓲ ꓧꓪ ꓝꓲꓸ ꓟ ꓫꓵꓽ ꓠꓬꓲ꓿ ꓖꓳ ꓕꓯ ꓕꓲ ꓗꓪ ꓡꓱ ꓬꓲ ꓕꓳ ꓶ ꓥ ꓡꓯ-ꓪꓲ-ꓕꓲ-ꓗꓷ ꓡꓱ ꓬꓲ ꓕꓳ ꓶ 13 ꓕꓱ ꓕꓲ ꓟ ꓗꓪ ꓖꓶ ꓐꓳ ꓔ ꓥꓳ ꓥ꓿ ꓬꓲ-ꓢꓷ-ꓡꓰ ꓐꓴ ꓔꓯ ꓪꓴ-ꓢ ꓡꓰ ꓮ ꓡꓲ ꓛꓲ ꓣ ꓟꓳ ꓠ ꓔ ꓮ ꓡꓲ ꓛꓲ ꓜꓽ ꓟꓳ ꓠ ꓔ ꓫꓵꓽ ꓠꓬꓲ ꓚꓰꓸ ꓠꓹ ꓟ ꓕꓱ ꓡꓱ ꓐꓯ ꓔ ꓪ ꓫꓵ꓿ ꓓꓵꓽ ꓙ ꓟꓶ ꓫꓵ ꓠꓯ ꓥ ꓢꓷꓸ ꓠꓲ ꓙꓳ ꓒ ꓕꓱ ꓕꓲ ꓜꓴꓻ ꓟ ꓔꓯ ꓠꓬ ꓡ ꓟ ꓠꓽ ꓠꓲ ꓦꓬꓼ ꓠꓬꓲ ꓕꓱ ꓕꓲ ꓟ ꓟ ꓗꓪ ꓛꓲ ꓕꓽ ꓠꓬ COVID-19 ꓐꓯ ꓟ ꓓꓳ ꓡ ꓥ ꓐꓯ ꓠꓴ ꓪꓴ-ꓢ ꓢꓲ ꓗꓹ ꓓꓯ ꓟ ꓥ꓿ ꓖꓳ ꓕꓯ ꓖꓳ ꓟ ꓔꓯ ꓢꓳ-ꓡꓱ-ꓫꓵ ꓮ ꓡꓲ ꓬꓰ ꓠ ꓗꓹ ꓐꓯ ꓟ ꓟꓲ ꓬꓲ ꓪꓽ ꓢꓷꓸ ꓫꓵ꓿ ꓖꓳ ꓟ ꓑꓶꓸ ꓓꓴ ꓬꓲ-ꓢꓷ-ꓡꓰ ꓐꓴ ꓔꓯ ꓪꓴ-ꓢ ꓠꓲ ꓫꓵꓽ ꓠꓬꓲ ꓚꓰꓸ ꓝꓲ ꓟ ꓟ ꓟꓽ ꓫꓬꓹ ꓟ ꓠꓻ ꓫꓵꓽ ꓠꓻ ꓢꓴ ꓔꓯ ꓠꓶꓽ ꓡꓰ ꓕꓲ ꓡꓰ ꓕꓽ ꓞꓳ ꓫꓵꓽ ꓔꓯ ꓠꓶꓽ ꓡꓰ ꓕꓽ ꓪꓴ-ꓢ ꓡꓰ ꓚꓰꓸ ꓝꓲ ꓟ ꓥ ꓟꓲ ꓫꓵꓽ ꓠꓬꓲ ꓥ ꓪ ꓫꓵ꓿ ꓖꓯ ꓪꓴ-ꓢ ꓔꓯ ꓡꓰ ꓔꓳꓹ ꓔꓬ ꓟ ꓗꓴꓷꓼ ꓥ ꓪ ꓫꓵ꓿ ꓚꓵ ꓚꓵ ꓐꓯ ꓠꓬ ꓥꓪ ꓠꓴ ꓔꓬ ꓟ ꓟꓴ ꓠꓬ ꓖꓳ ꓡꓱ ꓥ ꓟꓲ ꓬꓲ ꓪꓽ ꓥ ꓟꓲ ꓮ ꓡꓲ ꓐꓯ ꓗꓪ ꓫꓵꓽ ꓠꓬꓲ ꓣ ꓟꓳ ꓠ ꓔ ꓥ ꓓꓯ ꓐꓰ ꓫꓵ ꓓꓵꓽ ꓙ ꓟꓶ ꓟ ꓥ꓿ ꓪꓴꓸ ꓔ ꓪꓴꓸ ꓡꓶꓸ ꓟꓯꓼ ꓦ ꓡꓱ ꓢꓴ ꓕꓲ ꓜꓴꓻ ꓟ ꓢꓲ ꓮ ꓡꓲ ꓔ ꓡꓯꓽ ꓧꓪ ꓣꓳ ꓠꓽ ꓪ ꓜꓲ ꓢꓲ ꓢꓲ ꓙꓲꓽ ꓙꓳ ꓡꓯ ꓗ ꓢꓲꓽ ꓫꓬ ꓕꓳ ꓗꓪ ꓡꓰ ꓐꓯ ꓔꓳ ꓠꓴ ꓪꓽ ꓗꓴ ꓓꓵꓽ ꓔꓯ ꓠꓬ ꓓꓵꓽ ꓙ ꓟꓶ ꓟꓶ ꓥꓪ ꓠꓬ ꓕꓲ ꓗꓪ ꓕꓱ ꓡꓱ ꓚꓰꓼ ꓦ ꓥ ꓐꓯ ꓫꓵ꓿ ꓢꓲ ꓠꓲ ꓙꓳ ꓒ ꓐꓴ ꓠꓲ ꓐꓯ ꓔ ꓟꓯꓸ ꓢꓲ ꓟ ꓕꓱ ꓡꓱ ꓗꓪ ꓠ ꓔ ꓐꓯ ꓔ ꓣꓳ ꓠꓽ ꓮ ꓗꓪ ꓟ ꓛꓲ ꓔꓲ ꓫꓬ ꓪꓴ-ꓢ ꓪꓴ-ꓢ ꓔꓯ ꓙꓲ ꓔ ꓓꓳ ꓕꓱ ꓡꓱ ꓐꓯ ꓫꓵ꓿ ꓮ ꓢꓳ ꓠꓲꓹ ꓪꓴꓽ ꓠꓴ ꓔꓯ ꓬꓰ-ꓢꓴ ꓠꓬ ꓡꓰ ꓐꓯ ꓜꓽ ꓠꓬꓲ ꓫꓵ ꓢꓲ ꓐꓯ ꓫꓵ꓿ ꓙꓵꓻ ꓠꓲꓹ ꓟ ꓐꓯ ꓚ ꓚ ꓓꓵꓽ ꓙ ꓠꓬꓹ ꓓꓽ ꓣꓳ ꓗꓴ ꓓꓵꓽ ꓠꓯꓸ ꓪ ꓠ ꓘꓴ ꓗꓪ ꓥ ꓟꓲ ꓟꓲ ꓦꓲ ꓔꓯ ꓕꓱ ꓡꓱ ꓝꓲ ꓠꓹ ꓟ ꓐꓱ ꓫꓵ ꓪꓴ-ꓢ ꓠꓲ ꓕꓱ ꓗꓪ ꓩꓲ-ꓡ-ꓔꓷ ꓖꓶ ꓥꓳ ꓫꓵ ꓠ ꓘꓴ ꓘꓴ ꓠꓯꓸ ꓗꓪ꓿ ꓖꓳ ꓡꓱ ꓥ ꓟꓲ ꓮ ꓟꓶ ꓣꓳ ꓦꓬꓼ ꓠꓬꓲ ꓗꓪ ꓛꓲ ꓡ ꓔ ꓣꓳ ꓠ ꓗꓴ ꓖꓳ ꓓꓱ ꓟ ꓐꓲ ꓜꓲˍ ꓟ ꓕꓲ ꓫꓵꓽ ꓡꓰ ꓕꓲ ꓫꓵꓽ ꓜꓽ ꓓꓴ ꓟ ꓐꓲ ꓜꓲˍ ꓟ ꓟꓽ ꓥ꓿ ꓠꓲ-ꓠꓴ-ꓕꓵ-ꓫꓲ-ꓠꓴ ꓪꓯ-ꓡꓲ-ꓬꓴ ꓟꓽ ꓙꓳ ꓡꓰˍ ꓟꓲ ꓦꓲ ꓟꓶ ꓬꓲꓻ ꓙꓬ ꓟꓽ ꓫꓬꓻ ꓟ ꓑꓶꓸ ꓓꓴ ꓖꓳ ꓓꓱ ꓗꓪ ꓕꓱ ꓟ ꓠꓲ ꓗꓽ ꓟꓽ ꓖꓬ ꓟ ꓡꓳ ꓕꓱ ꓡꓱ ꓗꓷ ꓡꓰ ꓫꓵꓽ ꓕꓲ ꓫꓵꓽ ꓕꓲ ꓫꓵꓽ ꓗꓪ ꓮ ꓟꓶ ꓤ ꓟꓶ ꓐꓴ ꓢꓯꓸ-ꓢꓲ-ꓗꓷ-ꓠ ꓐꓯ ꓢꓲ ꓦꓬꓼ ꓥ꓿ ꓧꓶꓸ ꓕꓯ ꓪꓴ-ꓢ ꓡꓰ ꓚꓰꓼ ꓔ ꓟ ꓟꓲꓽ ꓟꓲ ꓕꓱ ꓟ ꓠꓬ ꓣꓳ ꓔꓯ ꓖꓳ ꓓꓱ ꓗꓪ ꓔꓶꓸ ꓡ ꓔ ꓪꓯꓼ-ꓕ-ꓟꓲ ꓓꓲ ꓪ ꓠꓹ ꓟ ꓐꓱ ꓶ ꓥ ꓠꓬ ꓖꓳ ꓓꓱ ꓗꓪ ꓢꓯꓸ ꓙꓳ ꓡ ꓠꓹ ꓟ ꓐꓱ ꓶ ꓕꓱ ꓡꓱ ꓫꓵꓽ ꓥ ꓪ ꓫꓵꓽ꓿ ꓖꓳ ꓡꓱ ꓥ ꓟꓲ ꓖꓳ ꓗꓪ ꓣꓳ ꓠꓲ ꓟꓲꓽ ꓦꓲ ꓕꓱ ꓟ ꓔꓯ ꓟꓽ ꓫꓬꓻ ꓡꓰ ꓝꓲ ꓕꓯ ꓠꓬꓲ ꓟꓵ ꓗꓪ UV rays ꓐꓯ ꓟ ꓙꓲ ꓡꓰ ꓢꓲ ꓠꓬꓲ ꓣꓳ ꓔꓯ ꓢꓲ-ꓗꓷ-ꓠ ꓕꓲ ꓟ ꓣꓳ ꓕꓱ ꓡꓱ ꓟꓶ ꓞꓹ ꓢꓯꓼ ꓔꓯ ꓟꓽ ꓙꓬ ꓟ ꓗꓽ ꓓꓴ ꓕꓱ ꓕꓲ ꓟ ꓟ ꓐꓬ ꓡꓰ ꓫꓵꓽ ꓐꓬ ꓡꓰ ꓟ ꓑꓶꓸ ꓓꓴ ꓮ ꓟꓶ ꓠꓬ ꓕꓱ ꓡꓱ ꓫꓵꓽ ꓗꓪ ꓬꓲ ꓗꓽ ꓓꓴ ꓟꓽ ꓟꓲ ꓐꓯ ꓠꓬ ꓟꓽ ꓓꓻ ꓕꓲ ꓗꓷ ꓡꓰ ꓫꓵꓽ꓿ ꓪꓴ-ꓢ ꓡꓰ ꓚꓰꓼ ꓔ ꓟ ꓔꓯ ꓫꓬꓹ ꓦꓵ ꓓꓰ ꓫꓵꓽ ꓢꓲ ꓠꓲ ꓙꓳ ꓢꓴ ꓐꓴ ꓥ ꓟꓲ ꓟꓯꓸ ꓢꓲ ꓕꓲ ꓟ ꓗꓪ ꓐꓯ ꓟ ꓥ ꓟꓲ ꓕꓱ ꓗꓪ ꓬꓲ ꓛꓽ ꓐꓲ ꓟꓽ ꓓꓴ ꓡꓰ ꓠꓹ ꓟ ꓟꓽ ꓥ꓿ ꓕꓱ ꓡꓱ ꓫꓵꓽ ꓬꓲ ꓪꓽ ꓡꓰ ꓢꓳꓺ ꓓꓳ ꓡ꓿ ꓖꓳ ꓡꓱ ꓣꓳ ꓠꓯ ꓗꓪ ꓐꓯ ꓡꓰ ꓠꓲ ꓟꓽ ꓗꓪ ꓟꓽ ꓥ꓿ ꓮ ꓔꓳ ꓔꓳ ꓔꓯ ꓙꓳ ꓡꓯ ꓗꓪ ꓟꓸ ꓖꓶ ꓠꓴ ꓟ ꓔꓯ ꓙꓳ ꓗꓪ ꓐꓯ ꓡꓰ ꓟꓽ ꓗꓪ ꓕꓽ ꓖꓰ ꓚꓳ ꓐꓯ ꓡꓰ ꓣꓳ ꓠꓯ ꓖꓰ ꓚꓳ ꓟꓽ ꓥ꓿ ꓕꓲ ꓧꓪꓸ ꓧꓪ ꓡꓰ ꓔ ꓪꓰ ꓔ ꓪꓴ-ꓢ ꓢꓲꓽ ꓫꓬ ꓕꓳ ꓶ ꓟ ꓔꓯ ꓕꓱ ꓣꓳ ꓝꓲ ꓔ ꓟ ꓣꓳ ꓖꓳ ꓓꓱ ꓗꓪ ꓐꓯ ꓘꓶ ꓕꓱ ꓟ ꓔꓯ ꓣꓳ ꓟꓽ ꓜꓽ ꓜꓲꓼ ꓡꓰ ꓟ ꓑꓶꓸ ꓓꓴ ꓢꓲ ꓠꓲ ꓪꓴ-ꓢ ꓐꓯ ꓘꓶ ꓟ ꓔꓯ ꓟꓸ ꓡꓯꓼ ꓗꓸ ꓢꓲ ꓜꓲꓼ ꓢꓲ ꓠꓲ ꓟꓴꓽ ꓖꓪ ꓕꓳ ꓶ ꓗꓴꓸ ꓞꓲ ꓕꓲ ꓕꓱ ꓗꓪ ꓡꓰ ꓐꓯ ꓔ ꓬꓲ ꓧꓳꓽ ꓧꓪ ꓠꓯꓸꓼ ꓗꓪ ꓫꓸ ꓑꓬ ꓖꓴ ꓬꓰ ꓢꓴ ꓐꓴ ꓔꓯ ꓠꓬ ꓠꓴ ꓡꓯꓼ ꓙ ꓗꓪ ꓕꓲ ꓛꓳ ꓗꓪ ꓕꓲ ꓟꓶꓽ ꓓꓳ ꓡꓰ ꓟꓲ ꓕꓲ ꓔꓴ ꓓꓳ ꓡꓰ ꓟꓲ ꓣꓳ ꓘꓶ ꓙꓳ ꓡꓰ ꓟ ꓓꓯ-ꓡꓳ ꓕꓲ ꓟ ꓟ ꓕꓲ ꓟ ꓠꓬ ꓠꓴ ꓪꓽ ꓜꓽ ꓟꓳ ꓟꓽ ꓛꓲ ꓐꓱ ꓣꓱꓽ ꓟ ꓥ꓿ ꓬꓲ-ꓢꓷ-ꓡꓰ ꓐꓴ ꓔꓯ ꓠꓽ ꓪꓴ-ꓢ ꓠꓬ ꓡꓰ ꓐꓯ ꓕꓲ ꓫꓵꓽ ꓟ ꓕꓽ ꓤ ꓕꓲ ꓫꓵꓽ ꓟ ꓕꓽ ꓬꓰ ꓕꓽ ꓓꓳ ꓕꓱ ꓡꓱ ꓐꓯ ꓖꓴ ꓟꓽ ꓓ ꓟꓸ ꓦ ꓫꓵꓽ꓿ ꓬꓲ-ꓢꓷ-ꓡꓰ ꓐꓴ ꓔꓯ ꓪꓴ-ꓢ ꓠꓬ ꓦ ꓗꓪ ꓟꓽ ꓧꓪ ꓧꓪ ꓗꓴ ꓓꓵꓽ ꓗꓪ ꓧꓳꓽ ꓡ ꓟ ꓐꓴ ꓓꓴ ꓧꓪ ꓗꓴ ꓓꓵꓽ ꓗꓪ ꓙꓲꓽ ꓗ ꓘꓶꓸ ꓟꓸ ꓦ ꓬꓲ ꓪꓽ ꓔꓯ ꓖꓳ ꓡꓱ ꓬꓲ ꓔꓬ ꓢꓴ ꓐꓴ ꓟ ꓠꓬ ꓛꓬ ꓗꓴ ꓠꓯꓸꓼ ꓗꓪ ꓫꓸ ꓑꓬ ꓖꓴ ꓬꓰ ꓢꓴ ꓐꓯ ꓡꓯ ꓗ ꓛꓬ ꓗꓴ ꓟ ꓫꓵꓽ ꓠꓲ ꓬꓰ ꓟꓴ ꓗꓴ ꓬꓲ ꓘꓴ ꓕꓲ ꓟ ꓠꓲ ꓬꓰ ꓔꓬ ꓖꓳ ꓡꓱ ꓥ ꓟꓲ ꓟꓴ ꓗꓴ ꓬꓲ ꓘꓴ ꓕꓲ ꓟ ꓟ ꓠꓯꓸꓼ ꓗꓪ ꓛꓬ ꓗꓴ ꓟ ꓬꓲ ꓡ ꓖꓳ ꓢꓯꓸ ꓐꓯ ꓐ ꓫꓴ ꓚꓳ ꓢꓴ ꓕꓲ ꓜꓴ ꓟ ꓓ ꓡꓰ ꓗ ꓟꓶ ꓦ ꓥ ꓟꓲ ꓦ ꓟꓶ ꓞꓹ ꓥ ꓟꓲ ꓔꓶ ꓓ ꓥꓳ ꓟꓶ ꓥ꓿ ꓮ ꓡꓳ ꓛꓲ ꓠꓲ ꓡꓰ ꓟꓽ ꓐꓲ ꓡꓰ ꓐꓯ ꓥ꓿ ꓛꓲ ꓒꓯꓹ ꓠꓲ ꓟꓽ ꓕꓯ ꓡꓰ ꓠꓹ ꓟ ꓗꓪ ꓟꓽ ꓕꓯ ꓡꓰ ꓠꓹ ꓟ ꓐꓯ ꓓꓽ ꓠꓯ ꓚ ꓚ ꓡꓰ ꓬꓲ ꓪꓽ ꓛꓲ ꓠꓲ ꓕꓲ ꓟ ꓠꓲ ꓟꓽ ꓐꓲ ꓡꓰ ꓐꓰ ꓫꓵ꓿ ꓕꓲ ꓡꓰ ꓫꓵ ꓗꓪ ꓖꓰ ꓙꓳ ꓓꓴ ꓟ ꓠꓲ ꓖꓪ ꓐ ꓖꓰ ꓙꓳ ꓓꓴ ꓟ ꓟꓽ ꓫꓱ ꓡꓯ ꓘꓪ ꓡꓰ ꓟ ꓥ꓿ ꓖꓪ ꓟ ꓠꓬ ꓡꓰ ꓐꓲ ꓬꓰ ꓥꓳ ꓕꓲ ꓗꓪ ꓟ ꓠꓬ ꓟꓽ ꓐꓲ ꓬꓰ꓿ ꓬꓲ-ꓢꓷ-ꓡꓰ ꓐꓴ ꓠꓬ ꓘꓶ ꓐꓳ ꓤ ꓐꓳ ꓓꓳ ꓫꓵ ꓗꓪ ꓟ ꓥ꓿ ꓕꓳ ꓙꓳ ꓟ ꓡꓰ ꓐꓰ ꓛꓲ ꓠꓲ ꓡꓰ ꓟꓽ ꓐꓲ ꓬꓰ ꓖꓳ ꓓꓱ ꓐꓴ ꓞꓲ ꓡꓰ ꓟꓽ ꓧ ꓡꓰ ꓙꓳ꓿ ꓟꓲ ꓠꓯ ꓗꓪ ꓓꓲ-ꓢꓴ-ꓣꓲ-ꓮ-ꓙꓲ-ꓠꓴ ꓟ ꓡꓰ ꓫꓵ ꓥ꓿ ꓟꓶ ꓦ ꓐꓰ ꓟꓶ ꓞꓹ ꓕꓲ ꓟ ꓥ ꓫꓵ꓿ ꓟꓶ ꓞꓹ ꓔꓶ ꓡ ꓦ ꓐ ꓬꓲ ꓙꓰ ꓒ ꓡꓰ ꓟꓶ ꓞꓹ ꓔꓶ ꓡ ꓬꓲ ꓙꓰ ꓒ ꓡꓰ ꓕꓲ ꓡꓰ ꓗꓹ ꓠꓬꓲ ꓓꓲ-ꓢꓴ-ꓣꓲ-ꓮ ꓫꓵ ꓥ ꓐꓲ ꓡꓰ ꓮ ꓡꓲ ꓫꓵ ꓡꓰ ꓧꓶ ꓡꓰ꓿ ꓖꓳ ꓡꓱ ꓥ ꓟꓲ ꓬꓲ-ꓢꓷ-ꓡꓰ ꓐꓴ ꓠꓬꓲ ꓪꓴ-ꓢ ꓡꓰ ꓪꓴꓸ ꓡꓰ ꓡꓳꓸ ꓙ ꓖꓶ ꓔꓬ ꓥ꓾ ꓡꓳꓸ ꓙ ꓖꓶ ꓔꓬ ꓢꓲ ꓪꓴꓸ ꓟ ꓬꓲ ꓘꓴ ꓠꓯꓸꓼ ꓗꓪ ꓫꓸ ꓑꓬ ꓖꓴ ꓬꓰ ꓢꓴ ꓓꓵ ꓡꓱ ꓫꓵ꓿ ꓪꓴ-ꓢ ꓕꓴ ꓪꓽ ꓟ ꓔꓯ ꓛꓳ ꓢꓴ ꓕꓲ ꓜꓴ ꓟ ꓧꓪ ꓗꓴ ꓓꓵ ꓗꓪ ꓥ ꓟꓲ ꓕꓱ ꓡꓱ ꓫꓵ ꓕꓽ ꓤ ꓐꓯ ꓠꓬ ꓟꓽ ꓜꓽ ꓢꓴ ꓕꓱ ꓡꓱ ꓜꓴ ꓟ ꓙꓽ ꓫꓸ ꓟꓽ ꓛꓵˍ ꓕꓱ ꓡꓱ ꓐꓯ ꓦꓴ ꓫꓵꓽ ꓐꓯ ꓘꓶꓽ ꓕꓲ ꓟ ꓥ ꓥ ꓟꓲ ꓢ-ꓓꓯ ꓕꓲ ꓟ ꓬꓰ-ꓢꓴ ꓔꓯ ꓜꓱꓽˍ ꓕꓽ ꓠꓬ ꓫꓸ ꓑꓬ ꓖꓴ ꓬꓰ ꓠꓹ ꓟ ꓐꓱ ꓶ ꓠꓲꓹ ꓪꓴꓽ ꓓꓴ ꓕꓲ ꓟ ꓟ ꓔꓯ ꓠꓬ ꓜꓻ ꓠꓬꓲ ꓟ ꓗꓪ ꓠꓲꓹ ꓪꓴꓽ ꓓꓴ ꓕꓲ ꓟ ꓟ ꓟꓽ ꓥ꓿ ꓜꓻ ꓠꓬꓲ ꓟ ꓗꓪ ꓢꓲ ꓠꓲꓹ ꓪꓴꓽ ꓕꓱ ꓡꓱ ꓐꓯ ꓢꓲ ꓠꓲ ꓪꓴ-ꓢ ꓐꓯ ꓘꓶꓽ ꓟ ꓧꓶꓸ ꓧꓶꓸ ꓟꓴ ꓜꓱꓽ ꓗ ꓔꓱ ꓗꓪ ꓣꓳ ꓔꓯ ꓥ ꓟꓬꓽ ꓡꓰ ꓐꓯ ꓠꓴ ꓪꓽ ꓫꓵꓽ ꓠꓬ ꓙꓳ ꓫꓬ ꓟꓽ ꓥ꓿ ꓪꓴ-ꓢ ꓔꓯ ꓙꓲ ꓔ ꓓꓳ ꓡꓰ ꓗꓷ ꓪꓴ-ꓢ ꓬꓲꓻ ꓙ ꓐ ꓡ ꓡꓰ ꓗꓷ ꓕꓲ ꓥꓳ ꓫꓵꓸ ꓥꓳ ꓚꓬꓼ ꓡꓯ ꓐꓯ ꓢꓲ ꓞꓳ ꓜꓳ ꓩꓴ ꓖꓶ ꓪꓴ-ꓢ ꓟꓲ ꓑꓶꓸ ꓓꓴ ꓣꓳ ꓔꓯ ꓥ ꓕꓴ ꓪꓽ ꓟ ꓣꓳ ꓔꓯ ꓢꓲ ꓖꓶ ꓔ ꓖꓳ ꓡꓱ ꓥ ꓟꓲ ꓣꓳ ꓟꓽ ꓛꓳ ꓟ ꓑꓶꓸ ꓓꓴ ꓞꓳ ꓟꓳ ꓞꓳ ꓔꓬ ꓟꓬ ꓫꓵ ꓟꓽ ꓥ꓿ ꓠꓴ ꓪꓽ ꓡꓰ ꓢꓷꓸ ꓥꓳ꓿ ꓣꓳ ꓚꓲ ꓛꓬ ꓠꓽ ꓢꓯꓼ ꓙꓳˍ ꓥ ꓕꓱ ꓟ ꓠꓽ ꓫꓵꓻ ꓠꓹ ꓟꓽ ꓥ ꓐꓯ ꓢꓲ ꓣꓳ ꓠꓬ ꓕꓲ ꓕ ꓓꓵꓽ ꓙ ꓢꓲ ꓬꓰ ꓕꓽ ꓮ ꓡꓲ ꓫꓵꓽ ꓥ ꓐꓯ ꓕꓽ ꓣꓳ ꓡꓰ ꓣꓳ ꓔꓯ ꓠꓻ ꓫꓵꓽ ꓠꓷꓼ ꓡ ꓟ ꓞꓳ ꓟꓳ ꓠꓬ 99% ꓠꓻ ꓫꓵꓽ ꓗꓪ ꓐꓰ ꓔꓳꓹ ꓟ ꓘꓴ ꓘꓴ ꓠꓬꓲ ꓫꓵꓽ ꓕꓲ ꓣꓳ ꓟ ꓠꓬ ꓬꓲ ꓔꓯ ꓢꓯꓼ ꓦ ꓓꓴ ꓠꓻ ꓫꓵꓽ ꓪꓴꓸ ꓟꓴ ꓠꓻ ꓫꓵꓽ ꓖꓳ ꓕꓲ ꓟ ꓥꓪ ꓡꓯ ꓕꓽ ꓠꓬ ꓬꓲ ꓠꓬ ꓔꓳꓹ ꓟ ꓘꓴ ꓟ ꓑꓶꓸ ꓓꓴ ꓫꓵꓽ ꓪ ꓮ ꓟ ꓑꓶꓸ ꓓꓴ ꓫꓵꓽ ꓣꓳ ꓠꓽ ꓮ ꓡꓲ ꓐꓯ ꓓꓵꓽ ꓖꓶ ꓐꓯ ꓐꓶ ꓡ ꓐꓯ ꓥ ꓞꓳ ꓟꓳ ꓪꓴꓸ ꓠꓲ ꓚ ꓔ ꓬꓲ ꓢꓯꓼ ꓟ ꓔꓳ ꓕꓲ ꓡꓰ ꓦ ꓐꓯ ꓪ ꓡꓰ ꓟ ꓥ꓿ ꓞꓳ ꓟꓳ ꓚ ꓕꓲ ꓡꓰ ꓦ ꓪ ꓦꓲ ꓢꓲ ꓞꓳ ꓟꓳ ꓠꓬ ꓜꓽ ꓣꓳ ꓫꓵꓽ ꓣꓳ ꓠꓬ ꓡꓰ ꓫꓵꓽ ꓗꓷ ꓬꓰ ꓐꓯ ꓕꓽ ꓞꓳ ꓤ ꓡꓰ ꓢꓰꓼ ꓗꓷ ꓟ ꓡꓰ ꓐꓰ ꓕꓲ ꓡꓰ ꓔ ꓫꓱ ꓫꓱ ꓟ ꓥ꓿ ꓖꓳ ꓡꓱ ꓥ ꓟꓲ ꓟꓬꓽ ꓠꓬꓲ ꓕꓲ ꓟ ꓟ ꓠꓬ ꓐꓶꓽ ꓞꓳ ꓐꓴ ꓗꓳ ꓡꓳ ꓗꓪ ꓪꓴ-ꓢ ꓦ ꓡꓱ ꓢꓴ ꓕꓱ ꓕꓲ ꓜꓴꓻ ꓟ ꓢꓲ ꓠꓲ ꓟꓸ ꓟ ꓠꓹ ꓐꓯ ꓠꓴ ꓟ ꓟꓯꓼ ꓢꓲ ꓛꓲ ꓕꓲ ꓟ ꓕꓲ ꓟ ꓖꓰ ꓬꓰ ꓫꓵ꓿ ꓘꓳ-ꓣꓲ-ꓬ ꓟꓵꓽ ꓗꓪ ꓖꓶ ꓠꓲ ꓪꓴꓸ ꓡꓰ ꓥꓳ ꓟ ꓥ꓿ ꓓꓳ ꓫꓵꓽ ꓕꓲ ꓟ ꓔꓯ ꓑ ꓙꓽ ꓠꓬ ꓥꓳ꓿ ꓘꓳ-ꓣꓲ-ꓬ ꓟꓵꓽ ꓗꓪ ꓥ ꓟꓲ ꓦ ꓡꓱ ꓢꓴ ꓕꓲ ꓜꓴꓻ ꓟ ꓢꓲ ꓠꓲ ꓟꓽ ꓤ ꓟꓳ ꓪ ꓡꓰ ꓟ ꓑꓶꓸ ꓓꓴ ꓠꓻ ꓫꓵꓽ ꓟ ꓟꓽ ꓔ ꓟꓬꓽ ꓡ ꓓꓴ ꓠꓬꓲ ꓗꓪ ꓟꓬꓽ ꓡ ꓢꓲ ꓠꓲ ꓫꓵꓻ ꓟ ꓐꓯ ꓖꓴ ꓟꓽ ꓓꓳ ꓙꓳ꓿ ꓣꓳ ꓢꓴ ꓣꓳ ꓥ ꓟꓲ ꓟꓴꓽ ꓖꓪ ꓕꓳ 91 ꓕꓱ ꓟ ꓔꓯ ꓦ ꓡꓯ ꓘꓳ ꓬꓲ ꓠꓴ ꓪꓽ ꓫꓵ ꓑꓶꓸ ꓓꓴ ꓙꓵꓻ ꓠꓲꓹ ꓕꓱ ꓡꓱ ꓢꓰꓼ ꓐ꓾ ꓠꓴ ꓪꓴꓸ ꓠꓬꓲ ꓔꓲ ꓙꓳˍ ꓕꓱ ꓢꓲ ꓫꓬ ꓔꓳ ꓟ ꓠꓬ ꓕꓱ ꓡꓱ ꓟ ꓥꓳ ꓕꓱ ꓡꓱ ꓐꓯ ꓢꓲ ꓕꓱ ꓡꓱ ꓦ ꓖꓶ ꓔꓬ꓿ ꓪꓴ-ꓢ ꓕꓳ ꓕꓲ ꓟ ꓔꓯ ꓮ-ꓐꓬꓴ-ꓢ ꓬꓲ ꓔꓬ ꓟ ꓥ꓾ ꓟ ꓥ ꓟ ꓕꓲ ꓒꓳꓹ ꓗꓪ ꓕꓱ ꓡꓱ ꓣꓱꓽ ꓔꓬ꓿ ꓮꓸ ꓫꓵ ꓑꓶꓸ ꓓꓴ ꓕꓱ ꓡꓱ ꓗꓷ ꓡꓰ ꓥ ꓐꓯ ꓔ ꓣꓳ ꓗꓴꓸ ꓓꓵ ꓗꓪ ꓪꓴ-ꓢ ꓡꓰ ꓩꓴ ꓢꓲ ꓔꓯ ꓕꓱ ꓕꓲ ꓟ ꓟ ꓠꓴ ꓚꓲ ꓛꓬ ꓔꓯ ꓠꓲ ꓠꓴ ꓠ ꓗꓹ ꓥ꓾ ꓠꓴ ꓚꓲ ꓛꓬ ꓔꓯ ꓫꓬꓹ ꓦꓵ꓾ ꓫꓬꓹ ꓦꓵ ꓠꓹ ꓟ ꓐꓱ ꓥꓪ ꓠꓬꓲ ꓩꓯ-ꓢꓲ-ꓡꓲ-ꓔꓲ ꓠꓬ ꓕꓲ ꓠꓬꓲ ꓖꓴ ꓦ ꓪ ꓟ ꓥ꓿ ꓕꓲ ꓟ ꓔꓯ ꓣꓱꓽ ꓢꓲ ꓫꓬꓹ ꓦꓵ ꓠꓹ ꓠ ꓗꓹ ꓥ ꓕꓱ ꓡꓱ ꓐꓯ ꓦ꓿ ꓥꓪ ꓡꓰ ꓥ ꓟꓲ ꓣꓳ ꓖꓳ ꓟ ꓔꓯ ꓟꓽ ꓢꓷꓸ ꓡꓰ ꓟ ꓑꓶꓸ ꓓꓴ ꓢꓲ ꓠꓲ ꓪꓴ-ꓢ ꓬꓲ ꓐꓯ ꓘꓶ ꓕꓲ ꓟ ꓔꓯ ꓥ ꓟꓲ ꓧꓶꓸ ꓧꓶꓸ ꓢꓲ ꓜꓱꓽ ꓠꓹ ꓟ ꓗꓪ ꓣꓳ ꓕꓱ ꓡꓱ ꓛꓲ ꓕꓳ ꓕꓳ ꓖꓶ ꓫꓵꓽ ꓥ ꓪ꓿ ꓖꓳ ꓟ ꓑꓶꓸ ꓓꓴ ꓠꓬꓲꓸ ꓠꓬꓲ ꓥꓪ ꓐꓯ ꓠꓲꓹ ꓫꓵˍ ꓟ ꓠꓬ ꓬꓲ ꓙꓵꓻ ꓠꓽ ꓮ ꓘꓶꓸ ꓟꓶ ꓫꓵ ꓡꓰˍ ꓟ ꓥ꓾ ꓟꓶ ꓫꓵ ꓡꓰˍ ꓥ ꓟꓲ ꓕꓲ ꓘꓶꓽ ꓐꓯ ꓠꓲꓹ ꓫꓵˍ ꓟ ꓠꓬ ꓣꓳ ꓔꓯ ꓪꓴ-ꓢ ꓡꓰ ꓤ ꓟꓳ ꓐꓯˍ ꓟ ꓗꓪ ꓠꓬ ꓤ ꓟꓳ ꓠ ꓔ꓾ ꓠꓲꓹ ꓪꓴꓽ ꓐꓯˍ ꓟ ꓙꓵꓽ ꓗꓪ ꓠꓬ ꓠꓲꓹ ꓪꓴꓽ ꓠ ꓗꓹ ꓥ꓿ ꓖꓳ ꓡꓱ ꓥ ꓟꓲ ꓮꓸ ꓫꓵ ꓑꓶꓸ ꓓꓴ ꓠꓲꓹ ꓪꓴꓽ ꓪꓴ-ꓢ ꓐꓯ ꓘꓶꓽ ꓗꓪ ꓐꓰ ꓣꓳ ꓔꓯ ꓔꓳꓹ ꓙ ꓔꓬ ꓟ ꓔꓳꓹ ꓙ ꓔꓬ ꓟ ꓥ꓿ ꓢꓷꓸ ꓠꓲꓹ ꓙꓳ ꓒ ꓪꓴ ꓕꓲ ꓠꓬꓲ ꓢꓷꓸ ꓠꓲꓹ ꓙꓳˍ ꓐꓯ ꓥ ꓟꓲ ꓮꓽ ꓟ ꓗꓪ ꓐꓰ ꓓꓳ ꓡ꓾ ꓢ-ꓓꓯ ꓗꓪ ꓐꓰ ꓝꓸ ꓩꓴ ꓡ ꓟ ꓟꓽ ꓥ꓾ ꓪꓴ-ꓢ ꓗꓪ ꓐꓰ ꓝꓸ ꓩꓴ ꓡ ꓪ ꓫꓵ꓿ ꓮ ꓟꓶ ꓣꓳ ꓦꓬꓼ ꓠꓬꓲ ꓗꓪ ꓮꓽ ꓘꓶꓸ ꓣꓱꓽ ꓬꓰˍ ꓟ ꓕꓲ ꓫꓵꓽ ꓣꓱꓽ ꓛꓸ ꓟ ꓕꓲ ꓫꓵꓽ ꓔꓯ ꓠꓬ ꓢꓷꓸ ꓠꓲꓹ ꓙꓳ ꓒ ꓪꓴ ꓓꓳ ꓡ ꓝꓸ ꓬꓲ ꓓꓻ ꓬꓲ ꓢꓷꓸ ꓠꓲꓹ ꓙꓳ ꓒ ꓐꓴ ꓠꓲ ꓐꓯ ꓔꓬ ꓟ ꓥ꓿ ꓣꓳ ꓔꓯ ꓚꓵ ꓚꓵ ꓐꓯ ꓠꓬ ꓐꓯ ꓠꓬ ꓕꓲ ꓗꓪ ꓠꓴ ꓪꓽ ꓡꓳ ꓫꓵꓸ ꓢꓴ ꓮꓽ ꓘꓶꓸ ꓠꓬ ꓥꓳ ꓟ ꓥ꓿ ꓢꓲ ꓐꓯ ꓕꓲ ꓢꓲ ꓕꓲ ꓗꓪ ꓓꓰ ꓡꓰ ꓬꓲ ꓦ ꓕꓲ ꓗꓪ ꓞꓳ ꓐꓯ ꓦꓯꓸ ꓟꓯꓸ ꓕꓲ ꓐꓯ ꓢꓲ ꓪꓴꓸ ꓓꓵ ꓕꓲ ꓟ ꓪꓴꓸ ꓗꓹ ꓕꓲ ꓟ ꓥ꓿ ꓪꓴ-ꓢ ꓮꓳ ꓡꓱ ꓡꓰ ꓢꓷꓸ ꓓꓳ ꓫꓵ ꓪꓴꓸ ꓡꓰ ꓥ ꓟꓲ ꓥꓪ ꓕꓲ ꓧꓪꓹ ꓧꓪ ꓓꓵꓽ ꓙ ꓠꓬꓹ ꓓ ꓪꓴ-ꓢ ꓠꓽ ꓣꓳ ꓔꓯ ꓠꓽ ꓬꓲ ꓚꓰ ꓬꓲ ꓪꓴꓸ ꓦꓬꓼ ꓠꓬꓲ ꓗꓪ ꓠꓽ ꓐꓯ ꓚꓵ ꓠꓹ ꓟ ꓐꓱ ꓥ꓾ ꓟꓳ-ꓔꓳ-ꓢꓯꓼ ꓗꓷ ꓚꓵ ꓠꓹ ꓟ ꓐꓱ ꓠꓽ ꓟꓽ ꓚꓰꓼ ꓔ ꓟ ꓡꓰ ꓐꓰ ꓡꓰ ꓔꓳ ꓫꓵ꓿ ꓪꓴꓸ ꓠꓶꓸ ꓕꓲ ꓟ ꓮꓽ ꓘꓶꓸ ꓠꓴꓽˍ ꓟ ꓥ꓾ ꓕꓱ ꓡꓱ ꓮꓽ ꓘꓶꓸ ꓕꓯ-ꓓꓷ ꓩꓴ-ꓙꓬꓲ ꓔ ꓟ ꓑꓶꓸ ꓓꓴ ꓪꓴ-ꓢ ꓡꓰ ꓕꓲ ꓟ ꓔꓯ ꓠꓬ ꓬꓲ ꓪꓽ ꓔꓯ ꓕꓱ ꓡꓱ ꓟꓽ ꓚꓰꓼ ꓖꓶ ꓟ ꓬꓲ ꓪꓽ ꓠꓬ ꓟꓽ ꓓ꓿ ꓣ ꓟꓳ ꓥ ꓪꓴꓸ ꓠꓶꓸ ꓟ ꓔꓯ ꓬꓰ ꓟꓳ ꓕꓲ ꓣꓳ ꓟꓽ ꓣꓳ ꓬꓰ ꓟꓳ ꓕꓱ ꓡꓱ ꓐꓯ ꓖꓶ ꓠꓲ ꓟꓽ ꓣ ꓟꓳ ꓡ ꓐꓯ ꓟ ꓑꓶꓸ ꓓꓴ ꓪꓴ-ꓢ ꓡꓰ ꓕꓲ ꓗꓪ ꓪꓴꓸ ꓠꓶꓸ ꓟ ꓢꓲ ꓗꓹ ꓡꓳ ꓐꓯ ꓢꓲ ꓪꓴꓸ ꓗꓹ ꓕꓲ ꓚꓰꓼ ꓦ ꓫꓵ꓿ ꓪꓴꓸ ꓗꓹ ꓟ ꓕꓲ ꓟ ꓟꓽ ꓚꓰꓼ ꓦ ꓙꓰ ꓐꓯ ꓐ꓿ ꓥ ꓜꓽ ꓟ ꓪꓰ ꓔ ꓕꓼ ꓣꓳ ꓐꓳ ꓠꓶꓸ ꓟ ꓐꓯ ꓢꓴ ꓦꓬꓼ ꓟꓽ ꓙꓳ ꓟ ꓥ꓿ ꓬꓲ ꓒꓽ ꓟ ꓢꓲ ꓠꓲ ꓗꓪ ꓟꓽ ꓕꓲ ꓢꓲ ꓠꓲ ꓕꓳ ꓕꓼ ꓣꓳ ꓐꓳ ꓐꓯ ꓢꓴ ꓦꓬꓼ ꓟꓽ ꓙꓳ꓿ ꓕꓱ ꓡꓱ ꓗ ꓡ ꓙꓲ ꓫꓵ꓿ ꓪꓴ-ꓢ ꓢꓷꓸ ꓟ ꓑꓶꓸ ꓓꓴ ꓣꓳ ꓔꓯ ꓕꓲ ꓗꓪ ꓪꓴꓸ ꓗꓹ ꓟ ꓖꓶ ꓦ ꓟ ꓥ꓿ ꓪꓴꓸ ꓗꓹ ꓟ ꓠꓬ ꓖꓲ ꓚꓳꓸ ꓕꓽ ꓠꓬ ꓙꓬ ꓫꓸ ꓟꓽ ꓛꓬ ꓓꓯ ꓠꓴ ꓗꓪ ꓟꓽ ꓛꓬ ꓡ ꓦꓴ ꓡꓱ ꓫꓵ ꓦꓴ ꓟꓽ ꓛꓬ ꓟ ꓥ꓿ ꓖꓳ ꓡꓱ ꓥ ꓟꓲ ꓟꓳ-ꓔꓳ-ꓢꓯꓼ ꓗꓷ ꓟ ꓫꓵꓸ ꓤ ꓕꓽ ꓕꓲ ꓧꓪꓹ ꓧꓪ ꓡꓱꓸ ꓕꓽ ꓠꓬ ꓕꓲ ꓟ ꓕꓲ ꓟ ꓡꓳꓸ ꓫꓬ ꓠꓯ ꓥ ꓕꓲ ꓟ ꓕꓲ ꓟ ꓡꓳꓸ ꓖꓪ ꓑꓶꓸ ꓓꓴ ꓬꓲ ꓔ ꓓꓴ ꓕꓲ ꓟ ꓠꓴ ꓪꓽ ꓠꓬ ꓦꓯꓸ ꓟꓯꓸ ꓖꓪ ꓥ ꓕꓱ ꓡꓱ ꓐꓯ ꓫꓵ ꓙꓲ ꓗ ꓔꓶ ꓡꓳ ꓣꓱꓽ ꓚ ꓠꓬꓲ ꓥꓪ ꓠꓬ ꓟꓲ ꓣꓳ ꓡꓰ ꓬꓰ ꓐꓯ ꓕꓽ ꓦꓯꓸ ꓟꓯꓸ ꓟ ꓔꓯ ꓙꓳ ꓠꓹ ꓟ ꓥꓪ 200 ꓐ ꓟ ꓐꓶ ꓛꓲ ꓡ ꓠꓲ ꓙꓽ ꓫꓸ ꓓꓳ 200 ꓐ ꓟ ꓔꓯ ꓢꓲ ꓥ ꓠꓴ ꓓꓴ ꓟ ꓠꓬꓲ ꓒꓵꓽ ꓠꓴ ꓟ ꓠꓬꓲ ꓒꓵꓽ ꓑ-ꓡꓯ-ꓢ ꓟ ꓥ ꓬꓲ ꓒꓵꓽ ꓐꓯ ꓟ ꓠ ꓗꓪ ꓛꓲ ꓪꓴꓸ ꓡꓰ ꓒꓵꓽ ꓫꓵ ꓣꓳ ꓠꓬꓲ ꓪꓴ-ꓢ ꓕꓳ ꓪ ꓕꓱ ꓟ ꓔꓯ ꓟꓲ ꓡꓰ ꓢꓲ ꓠꓬꓲ ꓕꓱ ꓟ ꓠꓬ ꓢꓴ ꓐꓱ ꓥ ꓟ ꓡꓰ ꓐꓰ ꓢꓲ ꓓꓴꓽ ꓙꓽ ꓖꓶ ꓫꓵ꓿ ꓕꓱ ꓡꓱ ꓗꓷ ꓡꓰ ꓟ ꓑꓶꓸ ꓓꓴ ꓥꓪ ꓐꓯ ꓠꓲꓹ ꓫꓵ ꓟ ꓠꓬ ꓕꓱ ꓗꓪ ꓮꓽ ꓟꓯꓹ ꓐꓯ ꓗꓷ ꓠꓴ ꓪ ꓙꓽ ꓜꓲ ꓟꓽ ꓠ ꓟꓲ ꓗꓷ ꓡꓰ ꓐꓯ ꓥꓳ꓿ ꓕꓱ ꓣꓳ ꓗꓳꓹ ꓓꓵ ꓗꓪ ꓚꓰꓼ ꓔ ꓟ ꓪꓴ-ꓢ ꓡꓰ ꓚꓰꓼ ꓔ ꓟ ꓔꓯ ꓒꓵꓽ ꓢꓲ ꓠꓬꓲ ꓖꓳ ꓟ ꓔꓯ ꓐꓬ ꓡꓰ ꓝꓲ ꓟ ꓠꓬ ꓙꓲ ꓒꓶꓽ ꓓꓳꓻ ꓟ ꓒꓲ ꓬꓰ ꓛꓲ ꓟ ꓥ꓾ ꓒꓲ ꓬꓰ ꓛꓲ ꓥ ꓟꓲ ꓖꓳ ꓡꓱ ꓥꓳ ꓟ ꓥ꓿ ꓝꓮꓲ ꓠꓲꓹ ꓐꓬ ꓡꓰ ꓫꓵꓽ ꓥ ꓟꓲ ꓣꓳ ꓓꓵꓽ ꓙꓽ ꓚꓱꓹ ꓙꓽ ꓠꓲꓹ ꓕꓱ ꓟꓬ ꓫꓵꓽ ꓟ ꓔꓯ ꓖꓴ ꓡꓰ ꓝꓲ ꓟ ꓮꓽ ꓙꓵ ꓠꓬ ꓪꓴ-ꓢ ꓕꓵꓼ ꓪ ꓣꓳ ꓔꓯ ꓣꓳ ꓠꓯꓸꓼ ꓗꓪ ꓖꓶ ꓔ ꓟ ꓔꓯ ꓔꓳꓹ ꓟ ꓥ ꓪ꓿ ꓖꓳ ꓟ ꓑꓶꓸ ꓓꓴ ꓜꓽ ꓟ ꓓꓳꓻ ꓟ ꓗꓪ ꓥ ꓐꓰ ꓥ ꓟꓲ ꓟꓬ ꓢꓶꓽ ꓶꓻ ꓡꓰ ꓟ ꓪꓴꓸ ꓠꓶꓸ ꓔꓯꓽ ꓡꓰ ꓟ ꓟ ꓥ꓿ ꓡ ꓛꓱ ꓢꓳꓽ ꓟꓽ ꓗꓴꓸ ꓡꓰ ꓟ ꓠ ꓘꓴ ꓬꓲ ꓐꓵꓽ ꓟꓽ ꓞꓳꓽ ꓠꓵ ꓡꓰ ꓫꓵꓽ꓾ ꓫꓸ ꓔꓳ ꓟꓽ ꓗꓴꓸ ꓡꓰ ꓫꓵꓽ꓾ ꓢꓴ ꓐꓱ ꓶ ꓠꓻ ꓡꓰ ꓟ ꓔꓯ ꓙꓽ ꓫꓸ ꓟꓽ ꓗꓴꓸ ꓡꓰ ꓫꓵꓽ꓾ ꓕꓱ ꓡꓱ ꓫꓵꓽ ꓜꓽ ꓓꓴ ꓓꓳ ꓓꓴ ꓠꓬ ꓜꓽ ꓟꓽ ꓧꓳꓹ ꓜꓽ ꓟꓽ ꓒꓲꓸ ꓟꓽ ꓥ꓿ ꓪꓴ-ꓢ ꓡꓰ ꓖꓳ ꓓꓱ ꓔꓯ ꓕꓱ ꓡꓱ ꓟꓽ ꓚꓰꓼ ꓦ ꓚꓲ ꓛꓬ ꓔꓯ ꓠꓲꓹ ꓠꓵ ꓢꓲ ꓠꓬꓲ ꓮ ꓡꓲ ꓠꓲꓹ ꓠꓵ ꓟ ꓡꓰ ꓐꓰ ꓛꓳꓽ ꓒꓯꓹ ꓔꓯ ꓠꓲꓹ ꓠꓵ ꓠꓹ ꓟ ꓮꓲ-ꓢꓲ-ꓔꓯ-ꓠꓲ ꓠꓹ ꓟ ꓠꓵ ꓠꓲꓹ ꓕꓱ ꓟ ꓮꓲ-ꓢꓲ-ꓔꓯ-ꓠꓲ ꓠꓹ ꓟ ꓥ ꓪ꓿ ꓠꓲꓹ ꓟꓲ ꓠꓲꓹ ꓠꓵ ꓟꓽ ꓐ ꓡ ꓕꓱ ꓟ ꓔꓯ ꓢ ꓠꓹ ꓟ ꓥ꓿ ꓠꓴ ꓚꓲ ꓛꓬ ꓔꓯ ꓠꓲꓹ ꓠꓵ ꓟ ꓔꓯ ꓢꓲ ꓛꓳꓽ ꓒꓯꓹ ꓔꓯ ꓠꓲꓹ ꓠꓵ ꓪꓴ-ꓢ ꓟꓽ ꓝꓲ ꓔ ꓡꓰ ꓗꓷ ꓣꓳ ꓟꓽ ꓐ ꓡꓳ ꓫꓵ ꓕꓱ ꓟꓽ ꓐꓯ ꓫꓵ꓿ ꓖꓳ ꓟ ꓑꓶꓸ ꓓꓴ ꓣꓳ ꓔꓯ ꓠꓲꓹ ꓠꓵ ꓟ ꓡꓰ ꓐꓰ ꓕꓲ ꓙꓲ ꓤ ꓟ ꓠꓲꓹ ꓠꓵ ꓔ ꓠꓯ ꓜꓳꓽ ꓥꓳ꓿ ꓪꓴꓸ ꓡ ꓟꓲ ꓣꓳ ꓚꓲ ꓛꓬ ꓔꓯ ꓧꓶꓸ ꓙꓰ ꓠꓲꓹ ꓠꓵ ꓠ ꓗꓹ ꓣꓳ ꓟꓽ ꓠꓲꓹ ꓠꓵ ꓐ ꓡ ꓥ ꓟꓲ ꓢꓴ ꓠꓲꓹ ꓠꓵ ꓢꓴ ꓔꓯ ꓪ ꓜꓲ ꓕꓽ ꓘꓶꓸ ꓡꓶꓽ ꓕꓲ ꓘꓶꓽ ꓟ ꓖꓶ ꓣꓳ ꓓꓴꓽ ꓙꓽ ꓠ ꓔ ꓟ ꓥ꓿ ꓢꓷꓸ ꓠꓲꓹ ꓙꓳ ꓢꓴ ꓐꓴ ꓡꓰ ꓐꓯ ꓔꓬ ꓟ ꓮꓽ ꓙꓵ ꓔꓯ ꓥ ꓟꓲ ꓠ ꓠꓹ ꓠ ꓔꓳ ꓫꓬꓼ ꓟꓬꓹ ꓙꓳ꓿ ꓢꓷꓸ ꓠꓲꓹ ꓕꓱ ꓟ ꓠꓬ ꓪꓴ-ꓢ ꓗꓪ ꓐꓰ ꓡꓻ ꓟ ꓢꓷꓸ ꓠꓲꓹ ꓟꓬꓹ ꓥꓳ꓿ ꓢꓲ ꓒꓽ ꓔꓯ ꓠ ꓡꓳꓸ ꓐꓯˍ ꓟ ꓥ ꓟꓲ ꓕꓲ ꓫꓵꓽ ꓥꓳ ꓥ꓿ ꓮ ꓟꓶ ꓟꓶꓽ ꓗꓪ ꓐꓯ ꓠꓲꓹ ꓫꓵ ꓓꓴ ꓪꓰ ꓧꓶꓹ ꓚ ꓕꓱ ꓕꓲ ꓟ ꓠꓬ ꓢꓲ ꓒꓽ ꓪꓴꓸ ꓗꓪ ꓐꓰ ꓝꓸ ꓩꓴ ꓡ ꓟ ꓐꓯ ꓘꓶ ꓔꓯ ꓮ ꓡꓲ ꓘꓶ ꓛꓲ ꓠ ꓠꓹ ꓠ ꓔ ꓐꓯ꓿ ꓮꓸ ꓫꓵ ꓕꓳ ꓗꓪ ꓥ ꓠꓬꓲ ꓑꓲ ꓕꓳ ꓕꓳ ꓗꓪ ꓥ ꓢꓴ ꓥ ꓠꓴ ꓪ ꓚꓲ ꓪ ꓥꓳ꓿ ꓢꓲ ꓒꓽ ꓪꓴꓸ ꓔꓯ ꓠꓬ ꓪꓴ-ꓢ ꓗꓪ ꓐꓰ ꓡꓻ ꓟ ꓥ ꓟ ꓑꓶꓸ ꓓꓴ for Christ's sake ꓙꓲ-ꓢꓴ ꓐꓱ ꓶ ꓥ꓾ ꓙꓲ-ꓢꓴ ꓐꓱ ꓶ ꓠꓴ ꓪ ꓢꓲ ꓒꓽ ꓪꓴꓸ ꓔꓯ ꓠ ꓡꓳ ꓠ ꓔ ꓥ ꓕꓱ ꓡꓱ ꓐꓯ ꓦ꓿ ꓝꓮꓲ ꓪꓴꓸ ꓟ ꓟꓽ ꓖꓴ ꓬꓰ ꓢꓲ ꓥ ꓙꓳ ꓑꓳ ꓕꓱ ꓡ ꓕꓽ ꓡꓰ ꓐꓯ꓿ ꓬꓲ ꓪꓽ ꓠꓬ ꓕꓱ ꓬꓲ ꓪꓽ ꓠꓬ ꓙꓲˍ ꓟ ꓟꓲꓽ ꓬꓰ ꓢꓴ ꓐꓴ ꓔꓯ ꓠꓬ ꓟꓲ ꓓꓳꓽ ꓖꓶ ꓢꓲ ꓠꓬꓲ ꓟꓽ ꓙꓲˍ ꓟ ꓟꓲꓽ ꓬꓰ ꓢꓴ ꓔꓯ ꓠꓽ ꓐꓯ ꓟꓴ ꓘꓶꓽ ꓠꓹ ꓟ ꓐꓱ ꓶ ꓥ ꓕꓱ ꓡꓱ ꓐꓯ ꓫꓵ꓿ ꓢꓲ ꓒꓽ ꓐꓴ ꓣꓳ ꓡ ꓡꓰ ꓥ ꓟ ꓟꓽ ꓥ꓿ ꓪ ꓔꓲ ꓢꓲ ꓒꓽ ꓐꓴ ꓮ ꓡꓲ ꓣꓱ ꓫꓵ ꓟꓲꓽ ꓬꓰ ꓙꓲꓽ ꓙꓳˍ ꓐꓯˍ ꓟ ꓔꓯ ꓖꓳ ꓗꓪ ꓢꓷꓸ ꓡꓰ ꓝꓲ ꓫꓵ꓿ ꓖꓳ ꓟ ꓑꓶꓸ ꓓꓴ ꓠ ꓠꓹ ꓙꓲꓽ ꓙꓳˍ ꓟ ꓠꓬ ꓡꓰ ꓕꓲ ꓧꓳꓽ ꓟ ꓥ ꓟꓽ ꓥ꓿ ꓙꓲˍ ꓟ ꓟꓲꓽ ꓬꓰˍ ꓟ ꓔꓯ ꓠꓬ ꓢꓲ ꓒꓽ ꓐꓴ ꓡꓰ ꓖꓶ ꓬꓰ ꓐꓯˍ ꓥꓳ꓿ ꓪꓴꓸ ꓔ ꓣꓳ ꓖꓶ ꓬꓰ ꓙꓲꓽ ꓙꓳ ꓫꓵ꓿ ꓟꓽ ꓙꓲˍ ꓟ ꓔꓯ ꓠꓬ ꓕꓽ ꓬꓰ ꓢꓲ ꓒꓽ ꓐꓴ ꓠꓲ ꓗꓹ ꓖꓳ ꓔꓯ ꓣꓳ ꓠ ꓠꓹ ꓠ ꓔꓳ ꓫꓵ꓿ ꓖꓳ ꓡꓱ ꓥ ꓟꓲ ꓪ ꓔꓲ ꓒꓲ-ꓡ ꓔꓯ ꓮ ꓡꓲ ꓐꓯ ꓖꓶ ꓬꓰ-ꓢꓴ ꓠꓲ ꓠꓴ ꓔꓯ ꓕꓯꓽ ꓢꓲ ꓗꓪ ꓐꓰ ꓖꓶ ꓔ ꓟ ꓟꓽ ꓥ ꓠꓬ ꓠꓴ ꓮꓸ ꓫꓵ ꓟꓲ ꓟꓽ ꓙꓳ ꓕꓱ ꓡꓱ ꓐꓯ ꓫꓵ꓿ ꓕꓲ ꓟ ꓐꓯ ꓠꓲꓹ ꓫꓵ ꓟ ꓡꓰ ꓫꓵ ꓥ ꓐꓯ ꓠꓬ ꓪꓴ-ꓢ ꓗꓪ ꓐꓰ ꓡꓻ ꓟ ꓣꓲ-ꓢ-ꓑꓳ-ꓢꓲ-ꓐꓲ-ꓡꓲ-ꓔꓲ ꓪ ꓔꓲ ꓔꓯ ꓖꓶ ꓔ ꓟ ꓡꓰ ꓫꓵ ꓥ꓿ ꓢꓲ ꓤ ꓐꓴ ꓔꓯ ꓦ ꓡꓱˍ ꓟ ꓗꓪ ꓗꓽ ꓠꓹ ꓟ ꓐꓱ ꓶ ꓟꓽ ꓖꓶ ꓔ ꓟ ꓥ꓿ ꓖꓳ ꓑꓶꓸ ꓓꓴ ꓪꓴ-ꓢ ꓔꓯ ꓪꓴꓸ ꓓꓵ ꓕꓽ ꓕꓵꓼ ꓐꓯ ꓡ ꓟ ꓦꓬꓼ ꓠꓬꓲ ꓙꓳˍ ꓥꓳ ꓐꓯ ꓠꓬ ꓢꓲ ꓒꓽ ꓔꓯ ꓠ ꓡꓳ ꓠ ꓔ ꓥ ꓐꓯˍ ꓟ ꓠꓬ ꓖꓳ ꓗꓪ ꓘꓳ-ꓕꓯ-ꓢꓲ ꓕꓱ ꓕꓲ ꓟ ꓟꓽ ꓥ ꓥ꓿ ꓪꓴ-ꓢ ꓡꓰ ꓐꓯ ꓔ ꓟ ꓗꓪ ꓟꓽ ꓕꓱ ꓔ ꓟ ꓑꓶꓸ ꓓꓴ ꓣꓳ ꓠꓬ ꓕꓲ ꓡꓱ ꓫꓵ ꓔꓯ ꓠꓬ ꓟꓽ ꓠ ꓠꓹ ꓔ ꓟ ꓥ꓿ ꓢꓲ ꓒꓽ ꓔꓯ ꓗꓪ ꓐꓰ ꓮ ꓟꓶ ꓬꓰ-ꓢꓴ ꓔꓯ ꓦ ꓡꓱ ꓟ ꓠꓬ ꓦ ꓡꓱ ꓟꓽ ꓓꓳ ꓐꓯ ꓡꓳ ꓫꓵ ꓙꓳˍ ꓕꓽ ꓠꓬ ꓣꓳ ꓬꓰ ꓠ ꓗꓹ ꓣꓳ ꓥ ꓟꓲ ꓢꓷꓸ ꓢꓴ ꓬꓰ ꓠ ꓔ ꓥꓳ ꓟ ꓥ꓿ ꓖꓳ ꓡꓱ ꓫꓵ ꓟꓽ ꓥ ꓟ ꓥ ꓕ ꓑꓳꓸ ꓗꓪ ꓠꓬ ꓣꓳ ꓢꓲ ꓒꓽ ꓐꓯ ꓘꓶ ꓔꓯ ꓠ ꓠꓹ ꓢꓲ ꓠꓬꓲ ꓢꓷꓸ ꓠꓲꓹ ꓙꓳ ꓢꓴ ꓐꓴ ꓡꓰ ꓐꓯˍ ꓟ ꓚꓲ ꓛꓬ ꓔꓯ ꓤ ꓟꓳ ꓠ ꓗꓹ ꓢꓲ ꓚꓲ ꓛꓬ ꓔꓯ ꓤ ꓟꓳ ꓟ ꓗꓪ ꓐꓰ ꓢꓴ ꓐꓱ ꓶ ꓥ ꓟꓲ ꓘꓶꓻ ꓡꓶꓽ ꓘꓶꓻ ꓙꓲ ꓓꓴ ꓟꓽ ꓙꓳ ꓕꓱ ꓡꓱ ꓔ ꓟ ꓟꓽ ꓥ꓿ ꓕꓱ ꓡꓱ ꓫꓵ ꓔꓯ ꓠꓬ ꓒꓵꓽ ꓠ ꓔ ꓥ ꓢꓴ ꓗꓪ ꓕꓳ ꓶ ꓥ ꓟꓲ ꓕꓲ ꓝꓲꓸ ꓖꓶ ꓡ ꓟ ꓥ꓿ ꓕꓲ ꓣꓳ ꓦ ꓕꓳ ꓶ ꓗꓪ ꓐꓯ ꓔ ꓟ ꓣꓳ ꓚꓲ ꓛꓬ ꓮ ꓡꓲ ꓗꓪ ꓛꓳ ꓫꓱꓽ ꓕꓽ ꓠꓯ ꓢꓴ ꓐꓱ ꓶ ꓛꓲ ꓕꓲ ꓡꓰ ꓓꓴ ꓟꓽ ꓙꓳ ꓐꓯ ꓟ ꓡꓰ ꓐꓰ ꓮꓽ ꓘꓶꓸ ꓪꓳꓹ ꓫꓵ ꓕꓲ ꓝꓲꓸ ꓔꓲ ꓥ ꓪ ꓟ ꓥ꓿ ꓖꓳ ꓕꓽ ꓠꓬꓲꓸ ꓠꓬꓲ ꓐꓯ ꓗꓷ ꓟ ꓠꓬ ꓖꓳ ꓑꓳꓸ ꓔ ꓑꓳꓸ ꓑ ꓙꓲ ꓑ ꓡ ꓐꓯ ꓗꓷ ꓟ ꓟꓶ ꓠꓴ ꓪꓽ ꓙ ꓜꓲꓼ ꓫꓸ ꓡꓰ ꓟ ꓟꓲ ꓙꓳ ꓥꓳ꓿ ꓖꓳ ꓟ ꓔꓯ ꓠꓬ ꓖꓼ ꓖꓶ ꓡꓯ꓿ ꓖꓳ ꓡꓱ ꓥ ꓟꓲ ꓐꓯ ꓜꓳꓽˍ ꓟ ꓙꓳ ꓕꓯ ꓢꓲ ꓫꓬ ꓕꓳ ꓗꓪ ꓐꓰ ꓧꓪ ꓟꓲ ꓜꓯꓼ ꓠꓬꓲ ꓢꓲ ꓠꓬꓲ ꓜꓳꓽˍ ꓟ ꓮꓽ ꓙꓵ ꓔꓯ ꓣꓳ ꓔ ꓓꓴ ꓬꓰ ꓡꓯ꓿ ꓖꓳ ꓡꓱ ꓠꓬꓲ ꓠ ꓠꓹ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓪꓴ-ꓢ ꓡꓰ ꓙꓲˍ ꓟ ꓶꓼ ꓥꓳ ꓙꓲ ꓖꓴ ꓝꓲ ꓫꓸ ꓟꓳ ꓪ꓿